ꓫꓸ ꓟꓳ ꓕꓲ ꓠꓲꓹ ꓟꓲ ꓖꓶ ꓝꓮꓲ ꓕꓲ ꓠꓬꓲ ꓠꓴ ꓪꓽ ꓔꓯ ꓔꓲ ꓪꓴ-ꓢ ꓐꓯ ꓘꓶ ꓑꓯꓹ ꓡꓯꓽ ꓘꓳ ꓙꓻ ꓡꓯꓽ ꓘꓳ ꓪ ꓠꓬꓲ ꓮꓽ ꓘꓶꓸ ꓪꓴ-ꓢ ꓣꓱꓽ ꓛꓰ ꓥ ꓪ꓿ ꓫꓸ ꓟꓳ ꓐꓯ ꓖꓴ ꓟꓽ ꓓ꓿ ꓮ ꓕꓽ ꓠꓲꓹ ꓟꓲ ꓬꓲ ꓚꓬ ꓐꓯ ꓕꓽ ꓮꓽ ꓙꓵ ꓢꓴ ꓢꓷꓸ ꓔꓳ ꓫꓵꓽ ꓟꓸ ꓟꓲ ꓔꓲ ꓥꓳ ꓕꓲ ꓟ ꓪꓽ ꓘꓴ ꓟ ꓟꓸ ꓟꓲ ꓪꓴꓸ ꓡꓰ ꓖꓶ ꓕꓲ ꓫꓵꓽ ꓓꓵꓽ ꓙꓽ ꓠ ꓔ ꓓꓴ ꓟ ꓠꓽ ꓠꓲ ꓪꓽ ꓘꓴ ꓓꓴ ꓟ ꓬꓲ ꓙꓲ ꓖꓴ ꓟ ꓪꓽ ꓘꓴ ꓓꓴ ꓟ ꓮ ꓡꓲ ꓪꓽ ꓘꓴ ꓠ ꓔ ꓟ ꓢꓲ ꓒꓽ ꓬꓰ-ꓢꓴ ꓡꓰ ꓟꓸ ꓗꓷ ꓔ ꓟ ꓪꓽ ꓘꓴ ꓘꓶꓽ ꓗꓷ ꓙꓳ ꓟ ꓥ꓿ ꓪꓴꓸ ꓟ ꓗꓪ ꓚꓳ ꓪꓴꓸ ꓔꓴ ꓢꓲ ꓠꓲ ꓟ-ꓕꓲ ꓕꓳ 6 ꓕꓱ 9 ꓝꓲꓸ ꓗꓪ ꓚꓳ 15 ꓝꓲꓸ ꓗꓪ ꓮꓽ ꓙꓵ ꓢꓴ ꓕꓲ ꓪꓽ ꓕꓱ ꓟ ꓛꓳꓽ ꓓꓴ ꓬꓰ ꓡꓯ ꓟ ꓥ꓿ ꓠꓲꓹ ꓟ ꓘꓴꓽ ꓗꓪ ꓟꓯꓻ ꓗꓷ ꓔ ꓢꓴ ꓠꓬ ꓪꓴꓸ ꓡꓰ ꓪꓽ ꓘꓴ ꓘꓶꓽ ꓪꓴꓸ ꓡꓰ ꓓꓳ ꓡ ꓝꓲ꓿ ꓢꓲ ꓒꓽ ꓟꓸ ꓔ ꓟ ꓪꓽ ꓘꓴ ꓓꓴ ꓟ ꓥ꓿ ꓠꓴ ꓪꓽ ꓪꓽ ꓘꓴ ꓠꓬ ꓕꓱ ꓡꓱ ꓐꓯ ꓟꓴꓽ ꓗꓪ ꓕꓯꓽ ꓢꓲ ꓗꓪ ꓔꓬ ꓟ ꓐꓹ ꓐꓽꓳ꓾ ꓥꓪ ꓠꓴꓽ ꓠꓬ ꓠꓴ ꓢꓲꓽ ꓫꓬ ꓟ ꓟꓬꓱ ꓔꓯ ꓒꓵꓽ ꓗꓴꓸ ꓝꓲ꓾ ꓠꓴ ꓗꓴꓷꓼ ꓓꓳ ꓡ ꓝꓲ꓿ ꓟꓴꓽ ꓗꓪ ꓕꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓐꓰ ꓟꓲ ꓠꓯ ꓗꓪ ꓟꓲ ꓒꓬꓱꓼ ꓡ ꓝꓲ꓿ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼ ꓟ ꓜꓽ ꓓꓴ ꓠꓬꓲꓸ ꓠꓬꓲ ꓥꓪ ꓠꓴꓽ ꓔꓯ ꓖꓶ ꓜꓽ ꓡꓯ꓿ ꓥꓪ ꓠꓴꓽ ꓔꓯ ꓛ ꓡ ꓢꓴ ꓔꓯ ꓥꓪ ꓠꓴꓽ ꓖꓽ ꓖꓶ ꓟ ꓡꓰ ꓐꓰ ꓠꓴ ꓡꓰ ꓥꓪ ꓠꓴꓽ ꓛꓸ ꓗꓷ ꓟ ꓖꓽ ꓖꓶ ꓡꓯ꓿ ꓫꓵꓽ ꓠꓬꓲꓸ ꓟ ꓗꓪ ꓐꓰ ꓥꓪ ꓠꓴꓽ ꓔꓯ ꓕꓽ ꓧꓳꓽ ꓓꓵꓽ ꓙꓰ꓿ ꓥꓶ ꓟ ꓖꓳ ꓕꓲ ꓣꓳ ꓗꓪ ꓐꓰ ꓠꓽ ꓥꓪ ꓠꓴꓽ ꓔꓯ ꓚꓱꓹ ꓙ ꓡꓯ꓿ ꓮ ꓡꓲꓳ ꓐꓯ ꓠꓬ ꓗꓴꓷꓼ ꓐꓰ ꓪꓽ ꓠꓬꓲ ꓟ ꓐꓰ ꓟꓲ ꓓꓳꓽ ꓠꓬ ꓕꓲ ꓞꓲꓼ ꓕꓲ ꓑ ꓠꓴ ꓔꓯ ꓟ ꓥꓳ꓿ ꓕꓱ ꓡꓱ ꓒꓬꓱꓼ ꓡ ꓝꓲ ꓐꓰ ꓐꓯ ꓡꓳ꓿ ꓥ ꓪꓽ ꓘꓴ ꓕꓽ ꓪꓽ ꓘꓴ ꓘꓶꓽ ꓕꓱ ꓠꓬꓲ ꓘꓶꓽ ꓟ ꓠꓬ ꓮ ꓕꓽ ꓖꓶ ꓠꓲ ꓕꓱ ꓓꓳ ꓡ ꓠꓹ ꓟ ꓐꓱ ꓢꓯꓼ ꓕꓵꓼ ꓥꓳ꓿ ꓞꓳ ꓠꓻ ꓔꓯ ꓪꓽ ꓘꓴ ꓖꓶ ꓮ ꓕꓽ ꓥ ꓟꓲ ꓕꓲ ꓪꓽ ꓪꓽ ꓘꓴ ꓡꓯ ꓐꓯ ꓢꓲ ꓠꓲ ꓪꓽ ꓔꓯ ꓖꓶ ꓠꓲ ꓪꓴꓸ ꓢꓲ ꓟ ꓥ꓿ ꓕꓱ ꓟ ꓢꓲ ꓒꓽ ꓬꓰ-ꓢꓴ ꓡꓰ ꓟꓸ ꓗꓷ ꓔ ꓟ ꓪꓽ ꓘꓴ ꓘꓶꓽ ꓕꓱ ꓟ ꓞꓳ ꓤ ꓟꓬ ꓠꓬꓲ ꓟ ꓠꓽ ꓠꓲ ꓢꓷꓸ ꓔ ꓐꓷ꓿ ꓮ ꓕꓽ ꓕꓲ ꓪꓽ ꓔꓲ ꓠꓲ ꓪꓴꓸ ꓡꓰ ꓪꓽ ꓘꓴ ꓡ ꓕꓽ ꓮꓽ ꓟꓯꓹ ꓣꓳ ꓔꓲ ꓠꓲ ꓢꓰꓼ ꓙꓳ꓿ ꓢꓲ ꓒꓽ ꓬꓰ-ꓢꓴ ꓡꓰ ꓟꓸ ꓗꓷ ꓔ ꓟ ꓪꓽ ꓘꓴ ꓘꓶꓽ ꓕꓱ ꓟ ꓖꓶ ꓠꓲ ꓣꓳ ꓮ ꓕꓽ ꓟꓶ ꓕꓽ ꓜꓱꓽ ꓠꓹ ꓟ ꓐꓱ ꓶ꓾ ꓕꓲ ꓠꓬꓲ ꓡꓰ ꓕꓲ ꓠꓬꓲ ꓜꓱꓽ ꓠꓹ ꓟ ꓐꓱ ꓶ ꓣꓳ ꓔꓯ ꓟꓸ ꓗꓷ ꓔꓳ ꓫꓵꓽ ꓥꓳ꓿ ꓪ ꓔꓽ ꓣꓳ ꓠꓲ ꓐꓹ ꓐꓽꓳ꓾ ꓥꓪ ꓠꓴꓽ ꓐꓹ ꓐꓽꓳ ꓐꓰ ꓠꓲ ꓘꓴꓻ ꓟ ꓕꓱ ꓟ ꓐꓹ ꓐꓽꓳ ꓐꓯ ꓓꓴ ꓟ ꓠꓬ ꓮꓽ ꓙꓵ ꓢꓴ ꓠꓬ ꓪꓴ-ꓢ ꓔꓯ ꓐꓹ ꓐꓽꓳ ꓟꓽ ꓐꓯ ꓡꓰ꓿ ꓬꓲ ꓚꓬ ꓐꓯ ꓕꓯ ꓠꓲ ꓣꓳ ꓦ ꓡꓱ ꓢꓴ ꓕꓲ ꓜꓴ ꓟ ꓮꓽ ꓙꓵ ꓐꓱ ꓫꓵꓽ ꓥ ꓪ ꓐꓹ ꓐꓽꓳ ꓐꓯ ꓢꓲ ꓠꓲ ꓘꓴꓻ ꓓꓴ ꓟ ꓪ ꓟ ꓖꓶ ꓠꓲ ꓮ ꓘꓶ ꓪꓽ ꓠꓬꓲ ꓟ ꓘꓶꓽ ꓕꓲ ꓫꓵꓽ ꓥꓳ ꓥ꓿ ꓣꓳ ꓠꓽ ꓠꓲ ꓬꓲ ꓤ ꓠꓱ ꓥ ꓟ ꓐꓹ ꓐ ꓬꓲ ꓤ ꓠꓱ ꓒꓬꓱꓼ ꓡ ꓟ ꓬꓲ ꓢꓷꓸ ꓡꓰ ꓓꓴ ꓬꓲ ꓫꓸ ꓪ ꓘꓶꓽ ꓪꓴꓸ ꓡꓰ ꓥ ꓕꓯ ꓣꓳ ꓗꓳ ꓡꓳ ꓗꓪ ꓚꓳꓸ ꓗꓷ ꓕꓲ ꓧꓪꓸ ꓧꓪ ꓣꓳ ꓓꓵꓽ ꓙ ꓥꓳꓽ ꓬꓰ ꓟ ꓠꓬ ꓒꓴ ꓜꓲ ꓞꓳ ꓗꓪ ꓚꓳꓸ ꓓꓳ ꓖꓰ ꓢꓴ ꓡꓱꓸ ꓢꓴ ꓛꓬꓻ ꓗꓷ ꓢꓴ ꓣꓳ ꓙꓵꓽ ꓔꓯ ꓔꓲ ꓐꓯ ꓠꓽ ꓠꓲ ꓐꓯ ꓜꓯꓼ ꓟ ꓥ꓿ ꓪ ꓕꓯ ꓪꓴꓸ ꓟ ꓠꓽ ꓠꓲ ꓪꓴ-ꓢ ꓬꓲ ꓤ ꓠꓱ ꓟꓽ ꓗꓷ ꓡꓰꓳ ꓐꓰ ꓠꓲ ꓓꓵꓽ ꓙꓳ ꓫꓵꓽ ꓖꓶ ꓙꓳ꓿ ꓪꓴꓸ ꓡꓰ ꓗꓹ ꓬꓲ ꓚꓬ ꓐꓯ ꓕꓯ ꓠꓽ ꓠꓲ ꓠꓴ ꓪꓴ-ꓢ ꓬꓲ ꓤ ꓠꓱ ꓛꓱꓼ ꓡ ꓥꓳ ꓐꓯ ꓠꓽ ꓠꓲ ꓥ ꓓꓵꓽ ꓙ ꓗꓷ ꓔ ꓓꓴ ꓟ ꓠꓲ ꓕꓲ ꓞꓲꓼ ꓕꓲ ꓑ ꓐꓱ ꓥꓳ꓿ ꓠꓴ ꓤ ꓠꓱ ꓔꓯ ꓮꓽ ꓢꓳ ꓕꓱ ꓤ ꓠꓱ ꓕꓱ ꓟ ꓡ ꓛꓲ ꓡ ꓕꓽ ꓠꓬ ꓗꓹ ꓛꓲ ꓓꓴ ꓙꓳ ꓟ ꓥ꓿ ꓦꓲ ꓘꓴꓽ ꓗꓪ ꓚꓳꓸ ꓓꓳ ꓖꓰ ꓢꓲ ꓠꓲ ꓡ ꓛꓲ ꓡ ꓪ ꓧꓪꓸ ꓧꓪ ꓡ ꓛꓲ ꓡ ꓪ ꓐꓯ ꓕꓽ ꓮꓽ ꓘꓶꓸ ꓗꓹ ꓛꓲ ꓓꓴ ꓙꓳ꓿ ꓬꓲ ꓗꓪ ꓣꓳ ꓦꓲ ꓘꓴꓽ ꓗꓪ ꓟꓽ ꓠꓬꓹ ꓕꓽ ꓕꓱ ꓟ ꓠꓲ ꓥ ꓤ ꓠꓱ ꓟꓽ ꓥ ꓟꓽ ꓐꓯ ꓡꓰ ꓟꓽ ꓥ ꓐꓯ ꓪ꓿ ꓖꓳ ꓡꓱ ꓖꓶ ꓓꓵꓽ ꓙ ꓟꓽ ꓓꓵꓽ ꓙ ꓟꓽ ꓥ꓿ ꓥ ꓣꓳ ꓤ ꓠꓱ ꓟ ꓔꓯ ꓠꓽ ꓠꓲ ꓮ ꓡꓲ ꓶꓻ ꓠꓬꓹ ꓖꓶ ꓪꓴꓸ ꓡꓰ ꓔꓲ ꓫꓱꓸ ꓤ ꓪꓴꓸ ꓡꓰ ꓔꓲ ꓠꓲꓹ ꓠꓵ ꓪꓴ-ꓢ ꓙ ꓟꓳ ꓘꓶꓽ ꓠꓬ ꓪꓴꓸ ꓡꓰ ꓙꓳ꓿ ꓥꓪ ꓔꓲ ꓝꓮꓲ ꓐꓯˍ ꓟ ꓘꓶꓽ ꓔꓯ ꓟꓽ ꓗꓹ ꓛꓲ ꓢꓴ ꓖꓶ ꓙꓳˍ ꓐꓷˍ ꓥꓳ ꓟꓽ ꓥ꓿ ꓖꓳ ꓡꓱ ꓥ ꓟꓲ ꓬꓲ ꓚꓬ ꓐꓯˍ ꓟ ꓐꓯ ꓘꓶꓽ ꓥ ꓪ꓿ ꓪꓴ-ꓢ ꓚꓵ ꓘꓶꓽ ꓬꓲ ꓐꓯ ꓘꓶꓽ ꓬꓲ ꓤ ꓠꓱ ꓒꓬꓱꓼ ꓡ ꓟ ꓗꓪ ꓚꓳ ꓮ ꓟꓶ ꓠꓽ ꓠꓲ ꓟꓽ ꓒꓬꓱꓼ ꓖꓬꓳ꓿ ꓠꓲ ꓤ ꓠꓱ ꓛꓱꓼ ꓬꓰꓳ ꓐꓯ ꓓꓴ ꓟ ꓠꓽ ꓠꓲ ꓮ ꓘꓶꓸ ꓠꓽ ꓠꓲ ꓟꓽ ꓙꓳ꓿ ꓬꓲ ꓚꓬ ꓐꓯ ꓔ ꓣꓳ ꓔ ꓕꓲ ꓟ ꓟ ꓟꓽ ꓥ꓿ ꓢꓲ ꓒꓽ ꓬꓰ-ꓢꓴ ꓔꓯ ꓪꓴꓽ ꓗꓷ ꓔ ꓢꓴ ꓟ ꓡꓰ ꓠꓲ ꓕꓲ ꓐꓱ ꓠꓲ ꓐꓯ ꓕꓽ ꓬꓲ ꓡꓰ ꓠꓲ ꓦ ꓟꓴꓽ ꓗꓪ ꓗꓪ ꓣꓳ ꓜꓲ ꓡꓯꓽ ꓘꓳ ꓡ ꓡꓰ ꓟꓽ ꓢꓷ ꓐꓯ ꓢꓴ ꓙꓳ꓿ ꓪꓴꓸ ꓟ ꓠꓽ ꓠꓲ ꓣꓳ ꓐꓯ ꓟꓽ ꓗꓴ ꓪꓴ-ꓢ ꓡꓰ ꓐꓯ ꓗꓴ꓿ ꓣꓳ ꓟꓽ ꓢꓷꓸ ꓟ ꓕꓲ ꓔꓱꓹ ꓙꓳˍ꓿ ꓖꓳ ꓡꓱ ꓥ ꓟꓲ ꓣꓳ ꓕꓲ ꓔꓱꓹ ꓗꓪ ꓚꓳꓸ ꓠꓽ ꓠꓲ ꓮ ꓕꓯ ꓥ ꓟꓲ ꓣꓳ ꓫꓵꓽ ꓤ ꓧꓪ ꓤ ꓮ ꓬꓲꓼ ꓠꓬꓲ ꓤ ꓮꓽ ꓚꓵ ꓠꓬꓲ ꓟ ꓐꓴ ꓔꓯ ꓠꓽ ꓠꓲ ꓘꓳ ꓣꓴ ꓠ ꓔ ꓥ꓾ ꓢꓯꓼ ꓖꓴ ꓠ ꓔ ꓥ꓿ ꓕꓲ ꓧꓪꓸ ꓧꓪ ꓠꓬ ꓥꓪ ꓠꓱꓸ ꓐꓯꓼ ꓪꓽ ꓘꓴ ꓦꓲ ꓗꓪ ꓖꓰ ꓕꓽ ꓬꓲ ꓪꓽ ꓛꓱꓼ ꓡꓱ ꓢꓲ ꓑꓸ ꓑꓸ ꓜꓽˍ ꓟ ꓗꓪ ꓣꓳ ꓜꓽ ꓟ ꓠꓺ ꓪꓳ ꓫꓵꓽ ꓙꓳˍ ꓐꓷ꓿ ꓠꓴ ꓪꓽ ꓕꓱ ꓗꓪ ꓥ ꓠꓴ ꓛꓱꓼ ꓡꓱ ꓢꓲ ꓑꓸ ꓑꓸ ꓜꓽˍ ꓟ ꓗꓪ ꓜꓽ ꓓꓴ ꓟꓽ ꓥ ꓟ ꓐꓯ ꓢꓴ ꓙꓳˍ꓿ ꓪ ꓕꓽ ꓮꓽ ꓘꓶꓸ ꓓꓵꓽ ꓙ ꓟꓶ ꓓꓴ ꓙꓳˍ ꓟ ꓥ꓿ ꓟꓽ ꓓ ꓟ ꓠꓽ ꓠꓲ ꓥ ꓠꓬꓹ ꓓꓴ ꓕꓲ ꓟꓵꓽ ꓟ ꓠꓽ ꓠꓲ ꓬꓲ ꓪꓽ ꓘꓯ-ꓕ-ꓡꓲ ꓒꓽ ꓕꓱ ꓠꓬꓲ ꓫꓬ ꓠꓲ ꓘꓯ-ꓕ-ꓡꓲ ꓒꓽ ꓕꓱ ꓕꓲ ꓠꓬꓲ ꓡꓰ ꓕꓲ ꓠꓬꓲ ꓛꓱꓼ ꓡꓱ ꓢꓲ ꓑꓸ ꓑꓸ ꓟ ꓜꓽˍ ꓐꓷ꓿ ꓪ ꓕꓽ ꓬꓲ ꓪꓽ ꓙꓳꓽ ꓗꓪ ꓥ ꓜꓽ ꓠꓴ ꓔꓯ ꓙꓵꓽ ꓠꓽ ꓠꓲ ꓬꓲ ꓪꓽ ꓙꓳꓽ ꓗꓪ ꓙꓳꓽ ꓢꓪ꓾ ꓙꓳꓽ ꓢꓪ ꓢꓲ ꓠꓲ ꓕꓲ ꓧꓪꓸ ꓧꓪ ꓬꓲ ꓪꓽ ꓪꓽ ꓘꓴ ꓜꓲꓼ ꓓꓴ ꓬꓰˍ ꓟ ꓗꓪ ꓖꓶ ꓖꓰ ꓜꓳꓽ ꓬꓰ ꓠꓯ꓿ ꓪ ꓕꓽ ꓥ ꓖꓶ ꓠꓲ ꓬꓲ ꓪꓽ ꓔꓯ ꓔꓲ ꓔꓲ ꓠꓲ ꓖꓰ ꓢꓲ ꓠꓲ ꓛꓱꓼ ꓡꓱ ꓢꓲ ꓑꓸ ꓑꓸ ꓟ ꓑꓸ ꓑꓸ ꓟ ꓣꓴ ꓤ ꓬꓰ ꓥꓳ꓿ ꓛꓱꓼ ꓡꓱ ꓢꓴ ꓣꓴ ꓟ ꓖꓴˍ ꓥꓳ ꓐꓯ ꓠꓯ ꓪ ꓟ ꓖꓶ ꓓꓳꓽˍ ꓥꓳ꓿ ꓪꓴꓸ ꓡꓰ ꓖꓶ ꓬꓲ ꓪꓽ ꓠꓲꓹ ꓟ ꓘꓴꓽ ꓗꓪ ꓠꓽ ꓠꓲ ꓛꓲ ꓕꓲ ꓓꓴ ꓕꓲ ꓧꓪꓸ ꓧꓪ ꓠꓲ ꓙꓳˍ ꓐꓷ꓿ ꓛꓲ ꓕꓲ ꓓꓴ ꓙꓳˍ ꓟ ꓗꓪ ꓠꓽ ꓠꓲ ꓥ ꓖꓶ ꓟꓽ ꓪꓳꓸ ꓤ ꓠꓬꓹ ꓛꓱꓼ ꓡꓱꓼ ꓟꓽ ꓐꓯ ꓟꓽ ꓥ꓿ ꓪꓽ ꓘꓴ ꓦꓲ ꓗꓪ ꓦꓯꓸ ꓑꓶ ꓤ ꓕꓲ ꓡꓰ ꓟꓽ ꓪꓳꓸ ꓤ ꓛꓱꓼ ꓡꓱꓼ ꓟꓽ ꓐꓯ ꓠꓬꓹ ꓗꓴꓸ ꓔꓳ ꓫꓵꓽ꓿ ꓪꓴꓸ ꓡꓰ ꓖꓶ ꓐ ꓡ ꓕ ꓑꓳꓸ ꓠꓽ ꓠꓲ ꓣꓳ ꓠꓽ ꓠꓲ ꓢꓲ ꓒꓽ ꓬꓰ-ꓢꓴ ꓔꓯ ꓟꓽ ꓟꓲ ꓡꓰ ꓠꓹ ꓟ ꓐꓱ ꓠꓬ ꓛꓱꓼ ꓡꓱ ꓢꓲ ꓑꓸ ꓑꓸ ꓟ ꓜꓽ ꓐꓯ ꓠꓲ ꓣꓳ ꓔꓯ ꓐꓯ ꓗꓷ ꓔ ꓟ ꓑꓶꓸ ꓓꓴ ꓪꓴꓸ ꓟ ꓠꓽ ꓠꓲ ꓡꓽ ꓫꓵ ꓬꓲ ꓐ ꓡ ꓕ ꓑꓳꓸ ꓠꓽ ꓠꓲ ꓬꓰˍ ꓥꓳ꓿ ꓥ ꓚꓲ ꓛꓬ ꓬꓲ ꓤ ꓥꓳ ꓐꓯ ꓖꓶ ꓬꓰˍ ꓥꓳ꓿ ꓖꓳ ꓡꓱ ꓥ ꓟꓲ ꓕꓳ ꓗꓪ ꓬꓲ ꓡꓰ ꓢꓲ ꓒꓽ ꓬꓰ-ꓢꓴ ꓡꓰ ꓟꓸ ꓖꓴ ꓡ ꓟ ꓗꓪ ꓠꓴ ꓢꓲꓽ ꓫꓬ ꓟ ꓟꓬꓱ ꓔꓯ ꓒꓵꓽ ꓗꓴꓸ ꓝꓲ ꓐꓯˍ ꓟ ꓥ꓿ ꓣꓳ ꓠꓽ ꓠꓲ ꓕꓲ ꓧꓪꓸ ꓧꓪ ꓪꓴ-ꓢ ꓪꓰ ꓠꓬ ꓔꓳ ꓔꓳ ꓘꓴ ꓗꓷ ꓫꓵꓽ ꓮꓽ ꓘꓶꓸ ꓙꓳˍ ꓥ꓿ ꓥ ꓡꓰ ꓠꓲ ꓕꓲ ꓧꓪꓸ ꓧꓪ ꓠꓲ ꓡꓳ ꓖꓪ ꓟꓴ ꓛꓳ ꓠꓲ ꓪꓴ-ꓢ ꓪꓰ ꓪꓴ-ꓢ ꓐꓯ ꓗꓴ ꓔ ꓐꓷ ꓕꓲ꓿ ꓪꓴꓸ ꓡꓰ ꓖꓶ ꓬꓲ ꓚ ꓐꓯ ꓕꓯ ꓠꓽ ꓠꓲ ꓣꓳ ꓪꓴ-ꓢ ꓔꓯ ꓬꓲ ꓟꓲ ꓕꓲ ꓟ ꓔꓯ ꓠꓽ ꓠꓲ ꓒꓵꓽ ꓠ ꓔ꓿ ꓪꓴ-ꓢ ꓢꓲ ꓒꓽ ꓬꓰ-ꓢꓴ ꓬꓲ ꓟꓲ ꓟꓯꓻ ꓗꓷ ꓔ ꓟ ꓞꓳ ꓤ ꓥ ꓟ ꓑꓶꓸ ꓓꓴ ꓬꓰ ꓠꓽ ꓠꓲ ꓙꓲ-ꓢꓴ ꓢꓲ ꓤ ꓐꓯ ꓗꓷ ꓔ ꓪꓴꓽ ꓫꓵ ꓬꓲ ꓟꓲ ꓣꓱꓽ ꓢꓴ ꓥ ꓟ ꓑꓶꓸ ꓓꓴ ꓮ ꓕꓯ ꓥ ꓟꓲ ꓣꓳ ཚོགས ꓙꓳˍ ꓟ ꓦꓬꓼ ꓠꓬꓲ ꓗꓪ ꓪꓴ-ꓢ ꓔꓯ ꓒꓵꓽˍ ꓟ ꓪꓴ-ꓢ ꓔꓯ ꓟꓲ ꓓꓳꓽ ꓖꓶ ꓐ ꓡ ꓟ ꓫꓸ ꓪ ꓘꓶꓽ ꓗꓪ ꓚꓳꓸ ꓥ ꓟꓲ ꓣꓳ ꓬꓰˍ ꓟ ꓗꓪ ꓚꓳꓸ ꓥ ꓟꓲ ꓓꓳ ꓡ ꓝꓲ ꓒꓵꓽ ꓗꓴꓸ ꓝꓲ ꓓꓴ ꓬꓰ ꓡꓯ꓿ ꓠꓴ ꓗꓴꓷꓼ ꓓꓳ ꓡ ꓝꓲ ꓐꓯ ꓟ ꓥ꓿ ꓠꓴ ꓗꓴꓷꓼ ꓓꓳ ꓡ ꓝꓲ ꓐꓯ ꓓꓴ ꓟ ꓠꓯꓼ ꓠꓲ ꓮ ꓡꓲ ꓐꓱ ꓫꓵꓽ ꓕꓲ ꓘꓶꓽ ꓥ ꓣꓳ ꓐꓱ ꓶ ꓣꓳ ꓠꓲ ꓙꓽ ꓟꓶ ꓓꓴ ꓟ ꓠꓯꓼ ꓠꓲ ꓬꓲ ꓗꓴꓷꓼ ꓠꓬ ꓣꓳ ꓘꓴ ꓜꓲ ꓞꓳ ꓥ ꓪ꓿ ꓠꓴ ꓘꓴ ꓜꓲ ꓞꓳ ꓓꓳ ꓡ ꓝꓲ ꓐꓯˍ ꓟ ꓕꓲ ꓡꓰ ꓮ ꓡ ꓥꓳ꓿ ꓖꓳ ꓡꓱ ꓥ ꓟꓲ ꓕꓱ ꓗꓪ ꓘꓴ ꓜꓲ ꓞꓳ ꓟꓽ ꓐꓯˍ ꓗꓴꓷꓼ ꓐꓯˍ ꓡꓳ ꓟ ꓥ꓿ ꓬꓲ ꓗꓴꓷꓼ ꓢꓲ ꓒꓽ ꓬꓰ-ꓢꓴ ꓬꓲ ꓪ ꓔꓲ ꓣꓱꓽˍ ꓟ ꓗꓴꓷꓼ ꓖꓳ ꓟ ꓠꓬ ꓟꓽ ꓛꓵ ꓡ ꓢꓲ ꓛꓵ ꓡꓳ ꓖꓶ ꓐꓯ ꓓꓽ ꓘꓴ ꓜꓲ ꓞꓳ ꓕꓲ ꓔꓱꓹ ꓟ ꓗꓪ ꓚꓳꓸ ꓠꓽ ꓠꓲ ꓪꓴꓸ ꓡꓰ ꓗꓷ ꓜꓲꓽ ꓜꓲꓽ ꓑꓲꓹ ꓑꓲ ꓙ ꓟꓳ ꓗꓷ ꓔ ꓟ ꓟꓷꓽ ꓠꓷꓹ ꓝꓸ ꓗꓷ ꓔ ꓟ ꓪꓴ-ꓢ ꓐꓯ ꓘꓶꓽ ꓗꓪ ꓐꓳ ꓗꓷ ꓔ ꓟ ꓖꓳ ꓟ ꓬꓲ ꓗꓴꓷꓼ ꓢꓲ ꓒꓽ ꓬꓰ-ꓢꓴ ꓠꓲ ꓥ ꓟꓲ ꓐꓯ ꓗꓷ ꓔ ꓟ ꓬꓲ ꓗꓴꓷꓼ ꓓꓽ ꓟ ꓖꓳ ꓟ ꓥꓪ ꓓꓵꓽ ꓙ ꓠꓬ ꓟꓽ ꓛꓵ ꓡ ꓢꓲ ꓖꓳ ꓡꓱ ꓠꓬꓲ ꓪꓴꓸ ꓟ ꓐꓱ ꓶ ꓥ ꓟꓲ ꓣꓳ ꓥꓳ ꓡꓳꓸ ꓢꓲ ꓠꓲ ꓠꓲꓹ ꓟ ꓘꓴꓽ ꓗꓪ ꓥꓳ ꓡꓳꓸ ꓢꓲ ꓠꓲ ꓕꓲ ꓠꓬꓲ ꓡꓰ ꓕꓲ ꓠꓬꓲ ꓣꓳ ꓪꓽ ꓘꓴˍ ꓟ ꓗꓪ ꓪꓴꓸ ꓟ ꓔꓯ ꓥ ꓟꓲ ꓘꓴ ꓜꓯꓼ ꓥꓳ ꓐꓱ ꓫꓵ ꓕꓱ ꓟ ꓪꓽ ꓘꓴˍ ꓕꓽ ꓠꓴ ꓗꓴꓷꓼ ꓓꓳ ꓡ ꓝꓲ ꓐꓯ ꓓꓴ ꓟ ꓠꓽ ꓠꓲ ꓣꓳ ꓪꓽ ꓘꓴ ꓙꓲꓽ ꓙꓳˍ ꓟꓳꓸ ꓖꓶ ꓓꓴ ꓕꓳ ꓶ ꓗꓪ ꓥ ꓟꓲ ꓐꓳ ꓗꓷ ꓔ꓾ ꓠꓱꓸ ꓐꓯꓼ ꓗꓪ ꓥ ꓟꓲ ꓢꓲ ꓒꓽ ꓬꓰ-ꓢꓴ ꓡꓰ ꓐꓯ ꓗꓷ ꓔ ꓟ ꓡꓳꓹ ꓬꓰˍ ꓟ ꓦꓬꓼ ꓠꓬꓲ ꓐꓯˍ ꓟ ꓙꓳˍ ꓥꓳ꓿ ꓡꓳꓹ ꓬꓰˍ ꓟ ꓦꓬꓼ ꓠꓬꓲ ꓖꓳ ꓟ ꓗꓸ ꓠꓯꓸ ꓠꓬ ꓬꓲ ꓗꓴꓷꓼ ꓟꓲ ꓠꓯ ꓗꓪ ꓜꓲꓽ ꓜꓲꓽ ꓑꓲꓹ ꓑꓲ ꓬꓲ ꓡꓰ ꓔꓶ ꓡ ꓥꓳ ꓐꓯ ꓓꓴ ꓟ ꓣꓳ ꓦ ꓡꓱ ꓓꓴ ꓥꓳ ꓡꓳꓸ ꓓꓴ ꓬꓲ ꓘꓶꓽ ꓥ ꓪ꓿ ꓖꓳ ꓟ ꓥ ꓟꓲ ꓕꓲ ꓠꓬꓲ ꓡꓰ ꓕꓲ ꓠꓬꓲ ꓣꓳ ꓪꓽ ꓘꓴˍ ꓕꓽ ꓖꓳ ꓡꓱ ꓪꓽ ꓘꓴ ꓜꓯꓼ ꓥꓳ ꓐꓯ ꓓꓴ ꓟ ꓙꓳ ꓚ ꓛꓲ ꓡ ꓝꓲ꓿ ꓣꓳ ꓟꓷꓽ ꓠꓷꓹ ꓘꓶꓽ ꓗꓪ ꓚꓳ ꓓꓳ ꓡ ꓟ ꓫꓸ ꓪ ꓘꓶꓽ ꓖꓳ ꓟ ꓮ ꓠꓬ ꓒꓵꓽˍ ꓐꓯ ꓓꓴ ꓟ ꓠꓽ ꓠꓲ ꓬꓲ-ꓢ-ꓬ ꓕꓳ ꓶ 55 ꓕꓱ ꓟꓸ ꓟ ꓟꓯꓸ ꓡꓳ ꓠꓲ ꓧꓪ ꓟꓳ ꓠꓬ ꓛꓳꓽ ꓪꓴꓽ ꓡꓯ ꓠꓯ 11 ꓝꓲꓸ ꓟ ꓥ꓿ ꓥꓪ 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 ꓪꓴꓸ ꓟ ꓪꓴꓸ ꓕꓲ ꓘꓶꓽ ꓟ ꓪꓴꓸ ꓕꓲ ꓝꓲꓸ ꓟ ꓥꓳ ꓟ ꓪꓴꓸ ꓟ ꓟꓯꓼ ꓗꓷ ꓔ ꓥ꓿ ꓪꓴꓸ ꓕꓲ ꓝꓲꓸ ꓟ ꓥꓳ ꓢꓲ ꓒꓽ ꓬꓰ-ꓢꓴ ꓠꓲ ꓐꓯ ꓗꓷ ꓔ ꓟ ꓥ ꓟꓲ ꓣꓳ ꓠꓲ ꓐꓯ ꓘꓶꓽ ꓛꓱꓽ ꓓꓳ ꓡ ꓟ ꓥ ꓟꓲ ꓪꓽ ꓠꓬ ꓥ꓾ ꓬꓲ ꓢꓯꓼ ꓙꓳˍ ꓥ꓾ ꓬꓲ ꓢꓯꓼ ꓬꓲ ꓢꓯꓸ ꓔ ꓟ ꓢꓯꓼ ꓙꓳˍ ꓥ ꓐꓱ ꓫꓵ꓿ ꓣꓳ ꓠꓲ ꓣꓳ ꓟꓷꓽ ꓠꓷꓹ ꓘꓶꓽ ꓕꓱ ꓟ ꓗꓪ ꓚꓳ ꓛꓱꓽ ꓓꓳ ꓡ ꓓꓴ ꓟ ꓠꓽ ꓠꓲ ꓣꓳ ꓟꓷꓽ ꓠꓷꓹ ꓝꓸ ꓔ ꓟ ꓕꓲ ꓡꓰ ꓥ ꓐꓷˍ꓿ ꓪꓴꓸ ꓡꓰ ꓠꓲ ꓕꓲ ꓠꓬꓲ ꓡꓰ ꓕꓲ ꓠꓬꓲ ꓣꓳ ཚོགས་སྦྱོར་ꓠꓬꓲˍ ꓟ ꓦꓬꓼ ꓠꓬꓲ ꓗꓪ꓾ ꓣꓳ ꓙ ꓖꓴ ꓫꓱꓽ ꓠꓬꓲˍ ꓟ ꓦꓬꓼ ꓠꓬꓲ ꓗꓪ꓾ ꓟꓲꓽ ꓬꓰˍ ꓟ ꓦꓬꓼ ꓠꓬꓲ ꓗꓪ꓾ ꓣꓳ ꓙ ꓡꓯꓽ ꓘꓳˍ ꓟ ꓦꓬꓼ ꓠꓬꓲ ꓗꓪ꓾ ꓣꓳ ꓛꓱꓽ ꓓꓳ ꓡ ꓟ ꓕꓱ ꓟ ꓫꓸ ꓪ ꓘꓶꓽ ꓠꓽ ꓠꓲ ꓮꓽ ꓘꓶꓸ ꓒꓵꓽ ꓫꓵꓽ ꓥꓳ꓿ ꓪꓴꓸ ꓡꓰ ꓠꓲ ꓣꓳ ꓫꓸ ꓪ ꓘꓶꓽ ꓕꓱˍ ꓟ ꓗꓪ ꓥ ꓟꓲ ꓬꓰ ꓟꓴ ꓬꓰ ꓟꓴ ꓢꓲ ꓠꓲ ꓙꓲˍ ꓟ ꓘꓶꓽ ꓟꓷꓽ ꓠꓷꓹ ꓝꓸ ꓓꓴ ꓬꓲꓼ ꓡꓯ꓿ ꓠꓴ ꓐꓱ ꓪꓴ-ꓢ ꓣꓱꓽ ꓛꓰ ꓟꓶ ꓠꓹ ꓟ ꓐꓱ꓾ ꓢꓴ ꓐꓱ ꓪꓴ-ꓢ ꓣꓱꓽ ꓛꓰ ꓟꓶ ꓠꓹ ꓟ ꓐꓱ꓾ ꓪꓴ-ꓢ ꓫꓱꓸ ꓤ ꓟ꓾ ꓪꓴ-ꓢ ꓶꓼ ꓤ ꓫꓱꓸ ꓤ ꓟꓶ ꓠꓹ ꓟ ꓐꓱ ꓫꓸ ꓪ ꓘꓶꓽ ꓓꓳ ꓡ ꓝꓲ꓿ ꓖꓳ ꓟ ꓠꓬ ꓮꓽ ꓘꓶꓸ ꓪꓽ ꓠꓬꓲˍ ꓟ ꓕꓱ ꓗꓪ ꓐꓳ ꓗꓷ ꓔ ꓟ ꓕꓲ ꓡꓰ ꓐꓰ ꓬꓲ-ꓢ-ꓬ ꓕꓳ ꓶ 55 ꓕꓱ 11 ꓝꓲ ꓟ꓾ 12 ꓝꓲ ꓟ꓾ ꓬꓲ ꓚꓽ ꓐꓯ ꓕꓽ ꓪꓴꓸ ꓗꓪ ꓕꓲ ꓪꓽ ꓐꓳ ꓦ 11꓾ 12꓾ 13꓿ ꓪꓴꓸ ꓕꓽ ꓪꓴꓸ ꓟ ꓓꓵꓽ ꓙ ꓛꓲ ꓡ ꓝꓲ ꓥ꓾ 11 ꓝꓲ ꓟ꓿ ꓢꓲ ꓒꓽ ꓬꓰ-ꓢꓴ ꓠꓲ ꓥ ꓟꓲ ꓖꓳ ꓡꓱ ꓐꓯˍ꓾ ꓕꓲ ꓘꓶꓻ ꓡꓰ ꓕꓲ ꓘꓶꓻ ꓬꓲ ꓡꓰ ꓐꓳ ꓗꓷ ꓔ ꓟ ꓐꓯ ꓗꓷ ꓔ ꓟ ꓠꓬ ꓟꓽ ꓡꓳꓹ ꓬꓲ꓿ ꓬꓲ ꓔꓱꓹ ꓡꓳꓹ ꓬꓲ ꓓꓴ ꓬꓲ ꓦꓬꓼ ꓠꓬꓲ ꓟꓽ ꓚꓳ꓿ ꓬꓲ ꓠꓬ ꓬꓲ ꓪꓽ ꓬꓲ-ꓢꓷ-ꓡꓰ ꓒ ꓥ ꓟꓲ ꓖꓳ ꓡꓱ ꓙꓲˍ꓾ ꓣꓳ ꓠꓲꓹ ꓛꓱꓽ ꓗꓷ ꓔ ꓟ ꓘꓶꓽ ꓕꓱ ꓟ ꓠꓽ ꓠꓲ ꓬꓲ ꓔꓬ ꓖꓴ ꓧꓪ ꓧꓪ ꓚꓳˍ ꓙꓳ ꓥ꓿ ꓬꓲ ꓔꓬ ꓖꓴ ꓬꓲ ꓔꓶ ꓖꓴ ꓖꓳ ꓟ ꓧꓪ ꓟꓳ ꓡꓰ ꓕꓽ ꓠꓽ ꓠꓲ ꓗꓳ ꓗꓪ ꓬꓯꓼ ꓡ ꓢꓲ ꓠꓲ ꓬꓲ ꓜꓲ ꓣꓳ ꓡ ꓥꓳ ꓐꓯ ꓠꓲ ꓪꓴꓸ ꓡꓰ ꓐꓯ ꓚꓰꓼ ꓐꓷ ꓬꓲ ꓪꓽ ꓥ ꓟꓲ꓿ ꓖꓳ ꓡꓱ ꓠꓲ ꓣꓳ ꓫꓸ ꓪ ꓗꓪ ꓚꓳ ꓓꓳ ꓡ ꓟ ꓠꓬ ꓟꓷꓽ ꓠꓷꓹ ꓝꓸ ꓘꓶꓽ ꓥꓳ ꓐꓯ ꓓꓳ ꓕꓲ ꓘꓶꓽ ꓟ ꓕꓲ ꓫꓵꓽ ꓪꓴꓸ ꓡꓰ ꓓꓵꓽ ꓙ ꓛꓲ ꓡ ꓝꓲ꓿ ꓟꓴꓽ ꓗꓪ ꓕꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓐꓰ ꓟꓲ ꓠꓯ ꓗꓪˍ ꓟꓲ ꓒꓬꓱꓼ ꓡ ꓝꓲ꓿ ꓟꓴꓽ ꓗꓪ ꓟꓲ ꓠꓯ ꓚꓰꓼˍ ꓕꓯ ꓬꓲ ꓪꓴꓸ ꓚꓰꓼ ꓓꓴ ꓟ ꓟꓶꓽ ꓟꓲ ꓮ ꓐ ꓕꓱ ꓟ ꓚꓰꓼ ꓥꓳ ꓡꓰ ꓟ ꓥ꓿ ꓪꓴꓸ ꓟ ꓟꓽ ꓚꓰꓼ ꓢꓲ ꓟꓶ ꓕꓯ ꓗꓪ ꓡꓲꓽˍ ꓟ ꓢꓯꓼ ꓕꓱ ꓟ ꓓꓳ ꓡ ꓝꓲ ꓐꓯ ꓢꓲ ꓠꓲ ꓬꓲ ꓐꓯ ꓘꓶꓽ ꓗꓪ ꓚꓳ ꓮꓸ ꓔꓳꓸ ꓟꓽ ꓙꓳ ꓢꓲ ꓕꓽ꓾ ꓟꓲꓽ ꓟꓲ ꓟꓽ ꓙꓳ ꓢꓲ ꓕꓽ꓾ ꓦ ꓐ ꓟꓽ ꓙꓳ ꓢꓲ ꓕꓽ꓾ ꓗꓳ ꓜꓽ ꓪꓴꓽ ꓔꓶ ꓟꓽ ꓙꓳ ꓢꓲ ꓕꓽ꓾ ꓬꓲ ꓐꓯ ꓘꓶꓽ ꓗꓪ ꓚꓳ ꓡꓬꓹ ꓟ ꓢꓯꓼ ꓡꓬꓹ ꓟ ꓓꓳ ꓡ ꓝꓲ ꓐꓯ ꓠꓲ ꓬꓲ ꓚꓰ ꓪꓴꓸ ꓕꓳ ꓗꓪ ꓐꓳ ꓘꓶꓽ ꓕꓽ ꓔꓱ ꓚ ꓟꓶ ꓔꓴ ꓥꓳ ꓬꓲ ꓚ ꓐꓯ ꓕꓽ ꓣꓳ ꓕꓱ ꓡꓰ ꓟꓲꓽ ꓟꓲ ꓟ ꓖꓱ ꓣꓱ ꓕꓽ ꓠꓽ ꓠꓲ ꓠꓯ ꓞꓲ ꓠꓯ ꓕꓳ꓾ ꓟꓲꓽ ꓟꓲ ꓟ ꓓꓳ ꓡ ꓕꓽ ꓠꓽ ꓠꓲ ꓬꓲ ꓠꓬꓲ ꓟ ꓓꓳ ꓡꓳ꓾ ꓡꓬꓹ ꓟ ꓓꓳ ꓡꓳ ꓐꓯ ꓠꓲ ꓓꓵꓽ ꓙꓽ ꓡꓰ ꓟ ꓥ꓿ ꓖꓳ ꓡꓱ ꓗꓷ ꓪꓴ-ꓢ ꓠꓬ ꓬꓲ ꓐꓯ ꓘꓶꓽ ꓗꓪ ꓚꓳ ꓡꓬꓹ ꓟ ꓕꓱ ꓟ ꓓꓳ ꓡ ꓝꓲ ꓐ ꓡ ꓓꓴ ꓟ ꓠꓽ ꓠꓲ ꓓꓵꓽ ꓙꓽ ꓟꓶ ꓓꓴ ꓕꓲ ꓫꓵꓽ ꓕꓲ ꓥꓳ꓿ ꓧꓶꓸ ꓕꓯ ꓠꓱ ꓟꓽ ꓠꓱ ꓕꓯ ꓟꓴꓽ ꓗꓪ ꓟꓲ ꓠꓯ ꓟꓽ ꓚꓬꓹ ꓢꓲ ꓕꓽ ꓡꓰ ꓪꓴ-ꓢ ꓡꓰ ꓡꓬꓹ ꓟ ꓢꓯꓼ ꓕꓱ ꓟ ꓔꓯ ꓓꓳ ꓡ ꓠꓹ ꓟ ꓐꓱ ꓕꓱ ꓡꓱ ꓬꓰ ꓗꓷ ꓕꓽ ꓣꓳ ꓠꓲꓹ ꓟ ꓘꓴꓽ ꓗꓪ ꓥ ꓟꓲ ꓡꓬꓹ ꓟ ꓗꓷ ꓘꓶꓽ ꓕꓽ ꓥꓳ ꓬꓲ꓿ ꓪ ꓕꓽ ꓕꓲ ꓠꓬꓲ ꓡꓰ ꓕꓲ ꓠꓬꓲ ꓕꓲ ꓦꓬꓼ ꓡꓰ ꓕꓲ ꓦꓬꓼ ꓡꓬꓹ ꓟ ꓪꓴꓸ ꓟ ꓢꓯꓼ ꓠꓬ ꓓꓳ ꓡ ꓝꓲ ꓣꓳ ꓘꓴꓽ ꓗꓪ ꓚꓳ ꓥ ꓟꓲ ꓠꓴ ꓪꓽ ꓠꓽ ꓠꓲ ꓪꓽ ꓜꓲ ꓪꓽ ꓡꓴꓸ ꓕꓯ ꓢ ꓮꓸ ꓔꓳ ꓔꓶ ꓗꓷ ꓔ ꓟ ꓕꓲ ꓡꓰ ꓥꓳ ꓐꓯˍ꓿ ꓣꓳ ꓬꓰˍ ꓟ ꓟꓲꓽ ꓮꓽ ꓙꓵ ꓥ ꓟꓲ ꓪꓴꓸ ꓡꓰ ꓥ ꓪ꓿ ꓬꓲ ꓚ ꓐꓯ ꓕꓽ ꓥꓪ ꓕꓲ ꓧꓪꓹ ꓠꓬꓲˍ ꓟꓶꓽ ꓖꓽ ꓒꓲꓸ ꓗꓪ ꓓꓯ ꓛꓲ ꓬꓰ ꓠꓯ꓾ ꓟꓶꓽ ꓖꓽ ꓒꓲꓸ ꓗꓪ ꓓꓯ ꓛꓲ ꓕꓽ ꓠꓽ ꓠꓲ ꓪꓴꓸ ꓗꓪ ꓚꓳ ꓚꓳ ꓟꓲ ꓪꓴꓸ ꓔꓯ ꓢꓲ ꓬꓲ ꓠꓹ ꓕꓽ ꓥ ꓠꓴꓽ ꓢꓲ ꓠꓯ ꓟꓵꓽ ꓗꓪ ꓠꓬꓹ ꓕꓽ ꓬꓲ ꓪꓴꓸ ꓕꓱ ꓡꓰ ꓙ ꓕꓲ ꓟ ꓔꓯ ꓮꓸ ꓔꓳꓸ ꓔꓶ ꓦ ꓟ ꓠꓽ ꓠꓲ ꓪꓴꓸ ꓕꓽ ꓢꓲ ꓠꓲ ꓟꓳꓻ ꓟꓽ ꓥ꓿ ꓮꓽ ꓘꓶꓸ ꓕꓲ ꓫꓵꓽ ꓠꓲꓹ ꓥꓳ ꓓꓴ ꓕꓲ ꓫꓵꓽ ꓪꓴꓸ ꓡꓰ ꓟꓳꓻ ꓗꓷ ꓦꓬꓳ ꓪꓴꓸ ꓗꓪ ꓠꓬꓲ ꓪꓽ ꓜꓲ ꓕꓯ ꓞꓹ ꓛꓳ꓿ ꓪꓴꓸ ꓕꓽ ꓣꓳ ꓔꓯ ꓮꓸ ꓔꓳꓸ ꓕꓱ ꓡꓰ ꓔꓶ ꓦ ꓓꓴ ꓟ ꓖꓶ ꓓꓵꓽ ꓙꓽ ꓟꓶ ꓓꓴ ꓕꓲ ꓙꓳ ꓙꓳ ꓠꓯ ꓙꓳ꓿ ꓮꓸ ꓔꓳꓸ ꓟꓽ ꓥ ꓟꓽ ꓥ꓾ ꓟꓶꓽ ꓞꓹ ꓟꓽ ꓥ꓾ ꓟꓶꓽ ꓟꓲ ꓟꓽ ꓥ꓿ ꓪꓴꓸ ꓡꓰ ꓥ ꓟꓲ ꓡꓬꓹ ꓟ ꓢꓯꓼ ꓕꓱ ꓡꓰ ꓓꓳ ꓡ ꓗꓴꓸ ꓟ ꓕꓱ ꓡꓱ ꓬꓰ ꓟꓽ ꓗꓴꓸ ꓟ ꓦꓬꓼ ꓠꓬꓲ ꓗꓪ ꓪꓴ-ꓢ ꓡꓰ ꓬꓰˍ ꓟ ꓙꓳˍ ꓐꓷ꓿ ꓕꓱ ꓟ ꓡꓰ ꓠꓲ ꓮ ꓦ ꓕꓱ ꓟ ꓔꓯ ꓢ ꓡꓰˍ ꓟ ꓢꓯꓼ ꓓꓳ ꓡ ꓝꓲ ꓐ ꓡ ꓪꓴ-ꓢ ꓠꓽ ꓠꓲ ꓬꓲ ꓙ ꓟꓶ ꓠꓬꓲ ꓔꓯ ꓪꓴ-ꓢ ꓠꓲꓹ ꓡꓶꓽ ꓒꓬꓱꓼ ꓡ ꓝꓲ ꓐꓯ ꓓꓴ ꓟ ꓪꓴꓸ ꓡꓰ ꓣꓳ ꓕꓲ ꓦꓲ ꓘꓴꓽ ꓗꓪ ꓣꓳ ꓕꓲ ꓜꓶꓻ ꓘꓴꓽ ꓗꓪ ꓪꓴ-ꓢ ꓠꓲꓹ ꓡꓶꓽ ꓒꓬꓱꓼ ꓡ ꓝꓲ꓾ ꓪꓴ-ꓢ ꓠꓲꓹ ꓡꓶꓽ ꓒꓬꓱꓼ ꓡ ꓝꓲ ꓐꓯ ꓕꓯ ꓠꓽ ꓠꓲ ꓬꓲ ꓠꓲꓹ ꓡꓶꓽ ꓔꓯ ꓖꓶ ꓣꓳ ꓘꓳ ꓣꓴ ꓠ ꓔ ꓟ ꓥ꓾ ꓘꓳ ꓣꓴ ꓗꓴꓸ ꓠ ꓔ ꓪꓴꓸ ꓟ ꓕꓲ ꓘꓶꓽ ꓘꓳ ꓣꓴ ꓐ ꓡ ꓠ ꓔ ꓬꓲ ꓠꓲꓹ ꓡꓶꓽ ꓔꓯ ꓠꓴ ꓠꓲꓹ ꓡꓶꓽ ꓒꓬꓱꓼ ꓡ ꓝꓲ ꓐꓯ ꓕꓯ ꓣꓳ ꓪꓽ ꓘꓴ ꓕꓯ ꓖꓶ ꓮ ꓕꓽ ꓥ ꓟꓲ ꓠꓴ ꓠꓲꓹ ꓡꓶꓽ ꓒꓬꓱꓼ ꓡ ꓝꓲ ꓐꓯ ꓓꓴ ꓕꓲ ꓘꓶꓽ ꓟ ꓗꓪ ꓚꓳ ꓬꓲ ꓘꓶꓽ ꓢꓰꓼ ꓠ ꓔ ꓟ ꓥ꓿ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼ ꓟ ꓜꓽ ꓓꓴ ꓠꓬꓲ ꓠꓬꓲ ꓥꓪ ꓠꓴꓽ ꓔꓯ ꓖꓶ ꓜꓽ ꓡꓯ ꓐꓯ꓿ ꓕꓱ ꓗꓪ ꓕꓲ ꓠꓬꓲ ꓡꓰ ꓕꓲ ꓠꓬꓲ ꓣꓳ ꓜꓽ ꓓꓴ ꓕꓱ ꓟ ꓠꓽ ꓠꓲ ꓢꓲ ꓒꓽ ꓬꓰ-ꓢꓴ ꓠꓲ ꓐꓯ ꓕꓯ ꓠꓽ ꓠꓲ ꓕꓱ ꓠꓴ ꓪꓽ ꓕꓯ ꓙꓵꓽ ꓫꓸ ꓦꓲ ꓟꓶ ꓝꓲ ꓪꓽ꓿ ꓣꓳ ꓕꓱ ꓗꓪ ꓠꓬꓹ ꓢꓴ ꓦꓲ ꓟꓶ ꓝꓲ ꓪꓽ꓿ ꓟꓯ-ꓣꓷ-ꓡꓷ ꓠꓴ ꓦꓲ ꓟꓶ ꓝꓲ ꓪꓽ꓿ ꓮ ꓗꓪ ꓦꓲ ꓟꓶ ꓝꓲ ꓪꓽ꓿ ꓢꓲ ꓠꓯ ꓟꓲ ꓗꓪ ꓠꓬꓹ ꓕꓽ ꓠꓬꓲ ꓟꓲ ꓒ ꓗꓪ ꓠꓬꓹ ꓕꓽ ꓟ ꓥ꓿ ꓦꓲ ꓟꓶ ꓠꓽ ꓠꓲ ꓦꓲ ꓟꓶ ꓝꓲ ꓪꓽ꓿ ꓖꓳ ꓡꓱ ꓥ ꓟꓲ ꓬꓲ ꓟꓶ ꓗꓪ ꓠꓽ ꓠꓲ ꓪꓴ-ꓢ ꓠꓲ ꓪꓴꓸ ꓡꓰ ꓕꓲ ꓖꓶ ꓡ ꓡꓰ ꓟ ꓥ꓿ ꓕꓲ ꓧꓪꓸ ꓧꓪ ꓠꓽ ꓠꓲ ꓓꓵꓽ ꓙ ꓟꓶ ꓟꓶ ꓣꓳ ꓧꓪꓽ ꓜꓽ ꓓꓴ ꓟꓽ ꓙꓳ ꓟ ꓗꓪ ꓡꓽ ꓟ ꓠꓲ ꓢꓰꓼ ꓗꓷ ꓫꓵꓽ ꓧꓪꓽ ꓪꓴꓸ ꓗꓪ ꓥ ꓠꓴ ꓟꓬ ꓗꓷ ꓔꓬ ꓜꓲꓽ ꓜꓲꓽ ꓑꓰꓹ ꓑꓰꓹ ꓢꓰꓼ ꓡꓳ ꓫꓵꓽ ꓖꓶ ꓟꓳꓽ ꓪ꓿ ꓪꓰ ꓕꓳ ꓜꓴ ꓠꓲ ꓢꓰꓼ ꓗꓷ ꓫꓵꓽ ꓖꓶ ꓟꓳꓽ ꓪ꓿ ꓥꓪ ꓟ ꓖꓶ ꓠꓲ ꓥꓪ ꓠꓬꓲ ꓠꓹ ꓟ ꓔ ꓟ ꓗꓪ ꓥꓪ ꓟ ꓪꓴꓸ ꓗꓪ ꓛꓲ ꓔꓬ ꓔꓲ ꓠꓲ ꓥꓪ ꓓꓽ ꓟ ꓟ ꓡ ꓢꓲ ꓠꓲ ꓪꓴꓸ ꓗꓪ ꓥ ꓠꓴ ꓣꓴ ꓤ ꓪ ꓠꓹ ꓟ ꓐꓱ ꓪꓴꓸ ꓡꓰ ꓫꓵꓽ ꓗꓷ ꓔꓳꓹ ꓜꓳꓽ ꓞꓳ ꓪ꓿ ꓢꓲ ꓣꓱꓽ ꓮ ꓕꓶꓸ ꓐꓱ ꓫꓵꓽ ꓓꓽ ꓖꓯ ꓡꓯꓼ ꓐꓯ ꓓꓴ ꓔꓶ ꓢꓲ ꓛꓬ ꓡꓳ ꓛꓬ ꓜꓽ ꓖꓶ ꓜꓽ ꓟꓽ ꓗꓴꓸ ꓠ ꓔ ꓓꓴ ꓔꓶ ꓡꓰ ꓠꓲ ꓪꓴꓸ ꓡꓰ ꓪꓴ-ꓢ ꓣꓱꓽ ꓛꓰ ꓗꓪ ꓚꓳ ꓜꓽ ꓢꓲ ꓠꓲ ꓪꓴꓸ ꓡꓰ ꓖꓶ ꓕꓲ ꓧꓪꓸ ꓧꓪ ꓠꓲ ꓓꓽ ꓖꓯ ꓡꓯꓼ ꓟ ꓜꓽ ꓕꓽ ꓮ ꓕꓶꓸ ꓟ ꓮꓽ ꓙꓵ ꓟꓽ ꓛꓵꓽ ꓬꓰ ꓕꓽ ꓮ ꓔꓲ ꓔꓬ ꓕꓽ ꓕꓱ ꓡꓰ ꓒꓲꓼ ꓡ ꓡꓰ ꓒꓲꓼ ꓡꓳ ꓫꓵꓽ ꓖꓶ ꓙꓳ ꓙꓳ ꓝꓳ꓿ ꓖꓳ ꓡꓱ ꓥ ꓟꓲ ꓪꓴ-ꓢ ꓣꓱꓽ ꓛꓰ ꓗꓪ ꓚꓳ ꓬꓲ ꓡꓰ ꓖꓶ ꓜꓽ ꓟ ꓑ ꓑ ꓬꓲ ꓡꓰ ꓖꓶ ꓜꓽ ꓟ ꓜꓽ ꓜꓽ ꓫꓵꓽ ꓜꓽ ꓙꓵꓽ ꓕꓱ ꓡꓰ ꓜꓽ ꓪ ꓥꓳ꓿ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼˍ ꓟ ꓜꓽ ꓓꓴ ꓕꓱ ꓗꓪ ꓜꓽ ꓓꓴ ꓐꓯ ꓗꓷ ꓔ ꓟ ꓬꓲ ꓚꓰ ꓕꓳ ꓗꓪ ꓠꓲ ꓑꓸ ꓑꓸ ꓐꓯ ꓥ꓾ ꓑꓸ ꓑꓸ ꓐꓯ꓿ ꓪ ꓕꓽ ꓪ ꓟ ꓕꓲ ꓘꓶꓽ ꓓꓵꓽ ꓙ ꓛꓲ ꓡ ꓓꓴ ꓟ ꓠꓽ ꓠꓲ ꓢꓲ ꓒꓽ ꓬꓰ-ꓢꓴ ꓔꓯ ꓢꓯꓼ ꓓꓯ ꓠꓲ ꓬꓲ 40 ꓠꓬꓲ 40 ꓦꓬꓼ ꓡꓲ ꓛꓲ ꓟꓵꓽ ꓗꓪ ꓪꓽ ꓘꓴ ꓬꓲ ꓕꓽ ꓢꓯꓼ ꓓꓯ ꓠꓲ ꓔꓯ ꓠ ꓠꓬꓲ ꓡꓳ ꓕꓱ ꓠꓴ ꓕꓲ ꓠꓬ ꓦꓲ ꓟ ꓓꓴ ꓟ ꓡꓳ ꓓꓰ ꓕꓲ ꓟ ꓔꓯ ꓖꓶ ꓠꓲ ꓑꓸ ꓑꓸ ꓛꓱꓼ ꓡ ꓝꓲ ꓐꓯ ꓥꓳ ꓐꓯ ꓠꓴ ꓠꓲ ꓛꓱꓼ ꓡ ꓝꓲ ꓐ ꓡ ꓡꓰ ꓐꓯ ꓡꓰ ꓟ ꓥ꓿ ꓪ ꓕꓽ ꓢꓲ ꓒꓽ ꓬꓰ-ꓢꓴ ꓠꓲ ꓡꓯꓼ ꓔꓯ ꓖꓶ ꓓꓴ ꓟ ꓠꓽ ꓠꓲ ꓥꓪ ꓑꓸ ꓑꓸ ꓠꓽ ꓠꓲ ꓪꓴ-ꓢ ꓐꓯ ꓘꓶ꓾ ꓪꓴ-ꓢ ꓐꓯ ꓘꓶ ꓥ ꓢꓯꓼ ꓟꓬ ꓪ ꓠꓹ ꓟ ꓐꓱ ꓠꓽ ꓠꓲ ꓪꓴ-ꓢ ꓐꓯ ꓘꓶ ꓕꓲ ꓘꓶ ꓡꓲ ꓕꓲ ꓘꓶ ꓪ ꓟ ꓥ ꓪ꓿ ꓟꓲ ꓠꓲ ꓬꓲ ꓔꓯ ꓪꓴꓸ ꓡꓰ ꓡꓯꓼ ꓔꓯ ꓖꓶ ꓥ ꓜꓽ ꓓꓴ ꓥ ꓜꓽ ꓪꓴ-ꓢ ꓐꓯ ꓘꓶ꓿ ꓢꓲ ꓒꓽ ꓬꓰ-ꓢꓴ ꓠꓲ ꓖꓶ ꓐꓯ ꓥꓪ ꓠꓽ ꓠꓲ ꓕꓲ ꓞꓲꓼ ꓕꓲ ꓑ ꓢꓯꓼ ꓟꓬ ꓑꓸ ꓑꓸ ꓟ ꓥꓳ ꓟ ꓖꓶ ꓐꓯ ꓬꓲ ꓖꓶ ꓪꓴꓸ ꓡꓰ ꓠꓲ ꓑꓸ ꓑꓸ ꓕꓲ ꓟ ꓖꓶ ꓠꓲ ꓣꓳ ꓥꓳ ꓗꓪ ꓚꓳ ꓜꓽ ꓫꓵꓽ ꓜꓽ ꓙꓵꓽ ꓐꓯ ꓠꓲ ꓡꓶꓸ ꓗꓷ ꓔ ꓐꓯ ꓥ ꓟꓲ ꓪꓴꓸ ꓟ ꓓꓵꓽ ꓙ ꓛꓲ ꓡ ꓝꓲ꓿ ꓥꓪ ꓠꓴꓽ ꓔꓯ ꓛꓬ ꓡꓰ ꓢꓴ ꓔꓯ ꓥꓪ ꓠꓴꓽ ꓖꓽ ꓖꓶˍ ꓟ ꓡꓰ ꓐꓰ ꓠꓴ ꓡꓰ ꓥꓪ ꓠꓴꓽ ꓔꓯ ꓛꓬ ꓗꓷˍ ꓟ ꓖꓽ ꓖꓶ ꓡꓯ ꓐꓯ꓿ ꓮ ꓕꓯ ꓗꓪ ꓔꓲ ꓞ ꓓꓵꓽ ꓙ ꓟꓶ ꓓꓴ ꓙꓳˍ ꓓꓴ ꓟ ꓠꓽ ꓠꓲ ꓥ ꓠꓴꓽ ꓠꓲ ꓖꓽ ꓖꓶˍ ꓟ ꓡꓰ ꓐꓰ ꓠꓴ ꓠꓲ ꓖꓽ ꓖꓶ ꓡꓯ ꓐꓯ ꓮ ꓠ ꓮ ꓡꓲ ꓫꓵꓽ ꓔꓯ ꓐꓯ ꓥ ꓢꓶ꓿ ꓥ ꓠꓲ ꓖꓽ ꓖꓶ ꓖꓴˍ ꓕꓽ ꓮꓽ ꓙꓵ ꓟ ꓖꓽ ꓖꓶ ꓟꓽ ꓗꓴꓸ ꓔ ꓡꓰ ꓪꓴꓸ ꓡꓰ ꓔꓲ ꓠꓲ ꓓꓵꓽ ꓙ ꓛꓲ ꓡ ꓟ ꓥ ꓠꓲ ꓖꓽ ꓖꓶ ꓖꓴˍ ꓪ ꓡꓰ ꓪꓴ-ꓢ ꓠꓲ ꓖꓽ ꓖꓶ ꓖꓴ ꓡ ꓥꓳ ꓐꓯ ꓠꓽ ꓠꓲ ꓟꓽ ꓕꓳ ꓟ ꓟꓽ ꓥ꓿ ꓪꓴꓸ ꓡꓰ ꓠꓬꓲ ꓣꓳ ꓓꓰꓽ ꓘꓶꓽ ꓔꓯ ꓖꓶ ꓠꓲ ꓬꓲ ꓚꓬ ꓐꓯ ꓕꓽ ꓬꓲ ꓖꓽ ꓖꓶˍ ꓟ ꓡꓰ ꓐꓰ ꓥ ꓠꓲ ꓖꓽ ꓖꓶ ꓖꓴ ꓓꓴ ꓥꓳ ꓐꓯ ꓠ ꓔꓳ ꓫꓵꓽ ꓥꓳ ꓫꓵꓽ꓿ ꓪꓴꓸ ꓡꓰ ꓖꓶ ꓣꓳ ꓪꓴꓸ ꓡꓰ ꓖꓽ ꓖꓶ ꓖꓴ ꓟꓽ ꓗꓴꓸ ꓓꓴ ꓟꓽ ꓖꓯ꓿ ꓪꓴꓸ ꓧꓪ ꓠꓲ ꓬꓲ ꓪꓴꓸ ꓕꓲ ꓘꓶꓽ ꓟ ꓥꓪ ꓠꓴꓽ ꓖꓽ ꓖꓶˍ ꓟ ꓡꓰ ꓐꓰ ꓠꓴ ꓖꓶ ꓖꓽ ꓖꓶ ꓡꓯ ꓐꓯ ꓫꓵ꓿ ꓮ ꓕꓯ ꓪꓴꓸ ꓟ ꓔꓯ ꓢꓯꓼ ꓠꓽ ꓠꓲ ꓖꓽ ꓖꓶ ꓖꓴˍ ꓓꓴ ꓕꓯ ꓟ ꓬꓲ ꓚꓬ ꓐꓯ ꓕꓽ ꓪꓴꓸ ꓟ ꓖꓶ ꓠꓲ ꓬꓲ ꓟꓸ ꓟꓲ ꓕꓲ ꓚꓱꓹ ꓔꓲ ꓥ ꓪ꓿ ꓖꓽ ꓖꓶ ꓖꓴˍ ꓓꓴ ꓟ ꓞꓳ ꓤ ꓟꓲ ꓠꓯ ꓕꓱ ꓟ ꓗꓪ ꓟꓽ ꓖꓽ ꓖꓶ ꓡꓯꓽ ꓘꓳ ꓢꓲ ꓠꓲ ꓟꓽ ꓧꓳꓹ ꓡꓯꓽ ꓘꓳˍ ꓟ ꓢꓰꓼ ꓡꓯꓽ ꓘꓳˍ ꓟ ꓠꓲꓹ ꓟ ꓫꓸ ꓟ ꓟꓲꓽ ꓮ ꓘꓶꓸ ꓕꓱ ꓡꓱ ꓙꓳˍ ꓐꓷ꓿ ꓣꓳ ꓘꓴ ꓜꓲ ꓞꓳ ꓘꓴꓽ ꓗꓪ ꓖꓶ ꓪꓴꓸ ꓕꓽ ꓪꓴꓸ ꓗꓪ ꓕꓲ ꓘꓶꓽ ꓝꓮꓲ ꓕꓲ ꓣꓳ ꓓꓵꓽ ꓙ ꓛꓲ ꓠ ꓔ ꓓꓴ ꓟ ꓠꓽ ꓠꓲ ꓥꓪ ꓖꓽ ꓖꓶˍ ꓟ ꓡꓰ ꓐꓰ ꓐꓯ ꓗꓷ ꓕꓳ ꓫꓵꓽ ꓠꓲ ꓠꓴ ꓟꓽ ꓖꓽ ꓖꓶˍ ꓥꓳ ꓐꓯ ꓪꓴ-ꓢ ꓠꓲ ꓠꓴ ꓔꓯ ꓮ ꓡꓲ ꓖꓽ ꓖꓶ ꓖꓴ ꓓꓴ ꓥ꓿ ꓕꓲ ꓘꓶꓽ ꓟ ꓓꓳ ꓡꓳ ꓟ ꓥ꓿ ꓢꓴ ꓠꓲ ꓣꓳ ꓔꓯ ꓛꓸ ꓡ ꓕꓽ ꓢꓴ ꓠꓲ ꓣꓳ ꓔꓯ ꓓꓶꓽ ꓡ ꓕꓽ ꓢꓴ ꓠꓲ ꓣꓳ ꓔꓯ ꓢꓰꓼ ꓡ ꓕꓽ ꓪꓽ ꓛꓴꓽ ꓝꓱꓹ ꓠꓹ ꓟ ꓐꓱ ꓠꓲꓹ ꓟ ꓕꓯ ꓟ ꓟꓽ ꓙꓵꓻ ꓫꓵꓽ ꓠꓲꓹ ꓟ ꓕꓲ ꓟ ꓥꓳ ꓟ ꓥ꓿ ꓮ ꓟꓶ ꓬꓴ-ꓘꓰ-ꓠ ꓗꓪ ꓕꓲ ꓠꓬ ꓢꓰꓼ ꓡꓯꓽ ꓘꓳˍ ꓓꓴ ꓟ ꓬꓴ-ꓘꓰ-ꓠ ꓒ ꓡꓰ ꓣꓴ-ꓫꓬ ꓒ ꓔꓯ ꓪꓽ ꓛꓴꓽ ꓝꓱꓹ ꓠꓹ ꓟ ꓐꓱ ꓠꓲꓹ ꓟ ꓙꓳˍ ꓚꓰꓼ ꓥ ꓢꓷ꓿ ꓬꓲ ꓪꓽ ꓦꓲ ꓬꓲ ꓪꓽ ꓟꓵꓽ ꓠꓯ ꓞꓲꓼ ꓦꓲ ꓪꓴꓸ ꓔꓶ ꓕꓳ ꓶ ꓦꓲ ꓪꓴꓸ ꓔꓶ ꓢꓷꓸ ꓠꓲꓹ ꓦꓲ ꓪꓴꓸ ꓔꓶ ꓙꓳꓽ ꓦꓲ ꓪꓴꓸ ꓔꓶ ꓪꓽ ꓘꓴ ꓦꓲ ꓪꓴꓸ ꓔꓶ ꓬꓲ ꓧꓶꓽ ꓗꓷ ꓕꓴꓽ ꓐꓳ ꓞꓰꓻ ꓪꓴꓽ ꓡ ꓕꓽ ꓣꓳ ꓟꓲ ꓠꓯ ꓞꓳ ꓤ ꓬꓲ ꓫꓱꓹ ꓠꓽ ꓠꓲ ꓪꓽ ꓛꓴꓽ ꓝꓱꓹ ꓠꓲꓹ ꓟ ꓬꓲ ꓓꓽ ꓟ ꓙꓳˍ ꓟ ꓥ꓿ ꓪꓴꓸ ꓡꓰ ꓠꓲ ꓪꓴꓸ ꓟ ꓔꓯ ꓣꓳ ꓬꓰ ꓟꓴ ꓠ ꓔ ꓣꓳ ꓪꓽ ꓘꓴ ꓘꓶꓽ ꓔꓯ ꓗꓽ ꓔ ꓓꓴ ꓕꓲ ꓫꓵꓽ ꓛꓱꓼ ꓡ ꓗꓴ ꓔ꓿ ꓣꓳ ꓕꓱˍ ꓟ ꓬꓲ ꓢꓯꓼ ꓟꓽ ꓙꓳ ꓡꓰˍ ꓟ ꓕꓲ ꓫꓵꓽ ꓗꓷ ꓡꓰ ꓗꓴ ꓔ꓿ ꓖꓳ ꓡꓱ ꓠꓲ ꓪꓽ ꓛꓴꓽ ꓝꓱꓹˍ ꓟ ꓕꓱ ꓟ ꓔꓯ ꓬꓰ ꓟꓴ ꓠ ꓔ꓿ ꓥꓪ ꓠꓴꓽ ꓛꓸ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓠꓴ ꓡꓰ ꓥꓪ ꓠꓴꓽ ꓔꓯ ꓛꓸ ꓗꓷˍ ꓟ ꓖꓽ ꓖꓶ ꓡꓯ꓿ ꓫꓵꓽ ꓠꓬꓲˍ ꓟ ꓗꓪ ꓐꓰ ꓥꓪ ꓠꓴꓽ ꓔꓯ ꓕꓽ ꓧꓳꓽ ꓓꓵꓽ ꓙꓰ꓿ ꓕꓱ ꓕꓲ ꓘꓶꓽ ꓟ ꓔꓯ ꓛꓲ ꓕꓲ ꓢꓴ ꓮꓽ ꓘꓶꓸ ꓙꓳˍ꓿ ꓪꓴ-ꓢ ꓠꓽ ꓠꓲ ꓫꓵꓽ ꓠꓬꓲ ꓢꓴ ꓟꓽ ꓥ ꓡꓰ꓿ ꓖꓶ ꓐꓯˍ꓿ ꓫꓵꓽ ꓠꓬꓲˍ ꓟ ꓗꓪ ꓥꓪ ꓠꓴꓽ ꓔꓯ ꓕꓽ ꓧꓳꓽ ꓓꓵꓽ ꓙꓰ ꓐꓯ ꓓꓴ ꓟ꓿ ꓖꓳ ꓡꓱ ꓗꓷ ꓕꓱ ꓟ ꓢꓲ ꓒꓽ ꓬꓰ-ꓢꓴ ꓡꓰ ꓟꓸ ꓗꓷ ꓔ ꓟ ꓥ ꓟ ꓑꓶꓸ ꓓꓴ ꓣꓳ ꓖꓳ ꓡꓱ ꓪꓽ ꓘꓴ ꓙꓲꓽ ꓙꓳˍ ꓡꓳ꓿ ꓫꓵꓽ ꓠꓬꓲˍ ꓟ ꓣꓳ ꓔꓯ ꓫꓵꓽ ꓠꓬꓲˍ ꓟ ꓗꓪ ꓕꓯ ꓓꓵꓽ ꓙꓰ ꓝꓲ ꓡꓯ꓿ ꓣꓳ ꓔꓯ ꓫꓵꓽ ꓠꓬꓲˍ ꓟ ꓕꓲ ꓠꓬꓲ ꓡꓰ ꓕꓲ ꓠꓬꓲ ꓣꓳ ꓠꓬ ꓢꓶꓽ ꓗꓪ ꓚꓳ꓾ ꓣꓳ ꓟꓷꓽ ꓠꓷꓹ ꓗꓪ ꓚꓳ꓾ ꓣꓳ ꓦꓰꓼ ꓟ ꓗꓪ ꓚꓳ꓾ ꓣꓳ ꓖꓪꓽ ꓓꓴ ꓓꓳ ꓓꓴ ꓗꓪ ꓚꓳ꓾ ꓖꓪꓽ ꓫꓵꓽ ꓖꓪꓽ ꓙꓵꓽ ꓗꓪ ꓚꓳ꓾ ꓫꓵꓽ ꓠꓬꓲˍ ꓟ ꓙꓳˍ ꓥꓳ ꓡꓰ꓿ ꓪꓴꓸ ꓕꓽ ꓕꓲ ꓠꓬꓲ ꓡꓰ ꓕꓲ ꓠꓬꓲ ꓣꓳ ꓪꓽ ꓘꓴ ꓠ ꓔ ꓓꓴ ꓟ ꓠꓽ ꓠꓲ ꓪꓴꓸ ꓡꓱ ꓫꓵꓽ ꓗꓪ ꓣꓳ ꓔꓯ ꓫꓵꓻˍ ꓟ ꓗꓪ ꓚꓳ ꓣꓳ ꓡꓲꓹ ꓖꓰ ꓠꓹ ꓟ ꓐꓱ ꓒꓳ-ꓡꓳ ꓠꓲꓹ ꓐꓯ ꓓꓴ ꓟ ꓠꓬ ꓣꓳ ꓔꓯ ꓫꓵꓽ ꓠꓬꓲˍ ꓟ ꓗꓪ ꓚꓳ ꓠꓽ ꓠꓲ ꓔꓷꓹ ꓡꓰ ꓔꓷꓹ ꓠ ꓔ ꓐꓯˍ꓿ ꓝꓴꓲ ꓗꓪ ꓚꓳ ꓣꓳ ꓔꓷꓹ ꓠ ꓔ ꓟ ꓪꓴꓸ ꓗꓪ ꓒ ꓕꓲ ꓖꓶ ꓕꓽ ꓖꓰ ꓔꓷꓹ ꓔꓷꓹ ꓘꓰꓹ ꓪꓴꓸ ꓡꓱ ꓫꓵꓽ ꓗꓪ ꓠꓽ ꓠꓬꓹ ꓓꓴ ꓟꓽ ꓥ ꓐꓯ ꓢꓴ ꓪꓴ-ꓢ ꓐꓯ ꓘꓶ ꓖꓳ ꓡꓱ ꓙꓳˍ ꓥꓳ꓿ ꓖꓳ ꓡꓱ ꓠꓬꓲ ꓫꓵꓽ ꓠꓬꓲˍ ꓟ ꓗꓪ ꓠꓴ ꓕꓽ ꓧꓳꓽ ꓓꓵꓽ ꓙꓰ ꓐꓯ ꓓꓴ ꓟ ꓠꓽ ꓠꓲ ꓣꓳ ꓘꓴ ꓙꓲꓽ ꓙꓳ ꓫꓵꓽ ꓥ ꓪ꓿ ꓥꓶˍ ꓟ ꓖꓳ ꓕꓲ ꓣꓳ ꓗꓪ ꓐꓰ ꓠꓽ ꓥꓪ ꓠꓴꓽ ꓔꓯ ꓚꓱꓹ ꓙ ꓡꓯ ꓐꓯˍ꓿ ꓥꓶˍ ꓟ ꓖꓳ ꓕꓲ ꓣꓳ ꓐꓯˍ ꓟ ꓠꓬ ꓢ-ꓓꓯ ꓔꓯ ꓖꓶ ꓐꓯˍ ꓥꓳ ꓟ ꓥ꓿ ꓢ-ꓓꓯ ꓔꓯ ꓐꓯ ꓝꓮꓲ ꓥꓶˍ ꓟ ꓖꓳ ꓕꓲ ꓣꓳ ꓔꓳꓼ ꓔꓳꓼ ꓠꓲ ꓐꓯˍ ꓟ ꓥ꓿ ꓖꓳ ꓕꓲ ꓣꓳ ꓐꓯˍ ꓥꓶˍ ꓟ ꓗꓪ ꓥꓶˍ ꓟ ꓗꓪ ꓚꓳ ꓖꓶ ꓟꓽ ꓐꓯˍ꓿ ꓥꓶˍ ꓟ ꓖꓳ ꓕꓲ ꓣꓳ ꓗꓪ ꓐꓰ ꓔꓲ ꓐꓯˍ ꓗꓪ ꓪ ꓕꓽ ꓬꓲ ꓪꓽ ꓣ-ꓫꓬ ꓒꓽ ꓔꓶ ꓪꓽ ꓘꓴˍ ꓟ ꓗꓪ ꓠꓽ ꓠꓲ ꓪꓴꓸ ꓡꓰ ꓔꓲ ꓘꓴˍ ꓐꓷˍ꓿ ꓲ-ꓡꓲ ꓥꓳꓽ ꓗꓪ ꓚꓳ ꓠꓽ ꓠꓲ ꓥꓶˍ ꓟ ꓗꓪ ꓚꓳ ꓥ ꓠꓴꓽ ꓔꓯ ꓧꓳꓽ ꓓꓳ ꓖꓶ ꓚ ꓐꓯˍ꓿ ꓬꓲ ꓪꓽ ꓣ-ꓫꓬ ꓒꓽ ꓪꓽ ꓘꓴˍ ꓟ ꓗꓪ ꓠꓽ ꓠꓲ ꓥꓶˍ ꓟ ꓖꓳ ꓕꓲ ꓣꓳ ꓐꓯ ꓫꓵ꓿ ꓖꓳ ꓕꓲ ꓣꓳ ꓐꓯ ꓠꓲ ꓪꓴꓸ ꓡꓰ ꓖꓴˍ꓿ ꓪ ꓕꓽ ꓪꓴꓸ ꓟ ꓬꓲ ꓟꓸ ꓟꓲ ꓙꓳˍ ꓙꓳˍ ꓠꓯ ꓥꓶˍ ꓟ ꓮꓽ ꓙꓵ ꓠꓬ ꓖꓳ ꓕꓲ ꓣꓳ ꓗꓪ ꓚꓳ ꓡꓳ ꓫꓵꓽ ꓥ ꓟ ꓑꓶꓸ ꓓꓴ ꓬꓲ ꓔꓯ ꓔꓲ ꓠꓲ ꓖꓴ ꓠꓽ ꓔ ꓡꓰ ꓠꓬꓲ ꓖꓴ ꓠꓽ ꓔ꓿ ꓬꓲ ꓥꓳ ꓐꓯ ꓓꓴ ꓟ ꓣꓳ ꓢꓷꓸ ꓠꓽ ꓔ꓿ ꓬꓲ ꓔꓯ ꓗꓷ ꓠꓲ ꓮꓽ ꓘꓶꓸ ꓡꓯꓼ ꓠꓬꓲ ꓖꓴˍ ꓟ ꓙꓳˍ ꓟ ꓥ꓿ ꓣꓳ ꓚꓲ ꓛꓬ ꓔꓯ ꓥ ꓟꓲ ꓖꓴ ꓠꓽ ꓔ ꓟ ꓙꓳˍ ꓡꓰ ꓥ ꓟꓲ ꓬꓲ ꓔꓯ ꓟꓽ ꓙꓲˍ ꓟ ꓥꓶˍ ꓟ ꓢ-ꓓꓰ ꓕꓱ ꓟ ꓔꓯ ꓣꓳ ꓡꓯꓼ ꓠꓬꓲ ꓖꓴ ꓢꓲ ꓠꓲ ꓪꓽ ꓘꓴˍ ꓟ ꓗꓪ ꓥ ꓟꓲ ꓖꓳ ꓡꓱ ꓪꓽ ꓘꓴ ꓓꓴ ꓬꓲ꓿ ꓮ ꓡꓲꓳ ꓐꓯ ꓠꓬ ꓗꓴꓷꓼ ꓐꓰ ꓪꓽ ꓠꓬꓲˍ ꓟ ꓟꓲ ꓓꓳꓽ ꓠꓬ ꓕꓲ ꓞꓲꓼ ꓕꓲ ꓑ ꓠꓴ ꓔꓯ ꓟ ꓥꓳ ꓐꓯ꓿ ꓖꓳ ꓟ ꓥ ꓟꓲ ꓡꓳ ꓟꓲ ꓥꓳ ꓗꓪ ꓛꓳ ꓗꓷ ꓠꓲ ꓮ ꓟꓯ ꓕꓱ ꓓꓴ ꓙꓳˍ ꓐꓷˍ꓿ ꓪꓽ ꓠꓬꓲˍ ꓟ ꓐꓰ ꓟꓲ ꓓꓳꓽ꓿ ꓮ ꓟꓶ ꓡꓳ ꓟꓲ ꓒ ꓠꓲ ꓬꓲ ꓪꓽ ꓟꓯꓼ ꓪꓽ ꓠꓬꓲ ꓢꓯꓼ ꓟꓳꓸ ꓖꓶˍ ꓟ ꓕꓲ ꓟꓵꓽ ꓡꓰ ꓕꓲ ꓟꓵꓽ ꓕꓲ ꓗ ꓡꓰ ꓕꓲ ꓗ ꓗꓪ ꓬꓲ ꓪꓽ ꓗꓴꓷꓼ ꓔꓶˍ ꓟ ꓬꓲ ꓪꓽ ꓪꓽ ꓠꓬꓲ ꓢꓯꓼ ꓟꓳꓸ ꓖꓶˍ ꓟ ꓟꓶꓽ ꓕꓯ ꓗꓳꓹ ꓕꓯ ꓡꓰ ꓟꓲ ꓠꓯ ꓗꓪ ꓟ ꓪ ꓔꓲ ꓥ ꓕ ꓑꓳꓸ ꓠꓽ ꓠꓲ ꓪꓴꓸ ꓡꓰ ꓬꓲ ꓣꓳ ꓫꓵꓽ ꓪꓽ ꓠꓬꓲˍ ꓟ ꓢꓯꓼ ꓟꓳꓸ ꓖꓶˍ ꓟ ꓪꓴꓸ ꓟ ꓗꓪ ꓚꓳ ꓟꓲ ꓓꓳꓽ ꓓꓳ ꓡ ꓠꓽ ꓖꓳ ꓡꓱ ꓬꓲ ꓣꓳ ꓫꓵꓽ꓿ ꓮ ꓕꓯ ꓬꓲ ꓪꓽ ꓪꓽ ꓠꓬꓲˍ ꓟ ꓢꓯꓼ ꓠꓬ ꓬꓲ ꓪꓽ ꓟꓲ ꓓꓳꓽ ꓥꓳ ꓐꓯ ꓠꓲ ꓙꓱꓽ ꓙ ꓗꓷ ꓕꓳ ꓫꓵꓽ꓿ ꓟꓴꓽ ꓗꓪ ꓗꓴꓷꓼ ꓗꓪ ꓟ ꓪꓽ ꓠꓬꓲˍ ꓟ ꓢꓯꓼ ꓠꓬ ꓮꓸ ꓫꓵ ꓥ ꓖꓽ ꓖꓶˍ ꓟ ꓪꓴ-ꓢ ꓣꓱꓽ ꓛꓰ ꓪꓴ-ꓢ ꓠꓵꓻ ꓠꓲꓹ ꓕꓱ ꓟ ꓗꓪ ꓚꓳ ꓪꓽ ꓠꓬꓲˍ ꓟ ꓪꓽ ꓠꓬꓲ ꓖꓴ ꓡꓰ ꓟ ꓓꓳ ꓡ ꓐꓷ꓿ ꓪꓽ ꓠꓬꓲ ꓖꓴ ꓡꓰ ꓟ ꓪꓴ-ꓢ ꓣꓱꓽ ꓛꓰ ꓑꓶꓸ ꓓꓴ ꓣꓳ ꓠꓬ ꓧꓪꓸ ꓡꓰˍ ꓟ ꓙ ꓖꓴ ꓫꓱꓽ ꓪ ꓥꓳ꓿ ꓪꓴ-ꓢ ꓣꓱꓽ ꓛꓰ ꓕꓱ ꓟ ꓮ ꓠꓬ ꓪꓽ ꓠꓬꓲˍ ꓟ ꓓꓵꓽ ꓙꓽ ꓙꓵ ꓠꓯ ꓣꓳ ꓔꓯ ꓫꓵꓻˍ ꓟ ꓗꓪ ꓚꓳ ꓢꓯꓸ ꓬꓲꓼ ꓡ ꓝꓲ ꓐ ꓡ ꓟ ꓠꓬ ꓮꓸ ꓫꓵ ꓗꓪ ꓚꓳ ꓥ꓾ ꓪꓴ-ꓢ ꓣꓱꓽ ꓛꓰ ꓗꓪ ꓚꓳ꓿ ꓒꓳ-ꓡꓳ ꓔꓯ ꓬꓲ ꓖꓶ ꓡꓰ ꓓꓰꓽˍ ꓟ ꓥ ꓬꓲ ꓠꓻ ꓓꓴ ꓒꓬꓽ ꓓꓴ ꓙꓳˍ ꓢꓲ ꓠꓲ ꓪꓴ-ꓢꓺꓳ ꓠꓴ ꓬꓲꓻ ꓙ ꓡꓯ ꓟ ꓕꓲ ꓥ ꓠꓻ ꓓꓴ ꓕꓱ ꓟ ꓓꓻ ꓡꓰ ꓝꓲ ꓡꓯ ꓫꓬꓼ ꓡꓰ ꓝꓲ ꓡꓯ ꓐꓯ ꓠꓲ ꓪꓽ ꓘꓴ ꓢ ꓧꓪꓸ ꓪꓽ ꓘꓴ ꓐꓯˍ꓿ ꓢ ꓧꓪꓸ ꓪꓽ ꓘꓴ ꓢꓲ ꓠꓲ ꓪꓴꓸ ꓕꓽ ꓪꓴ-ꓢ ꓡꓰ ꓬꓲ ꓔꓯ ꓓꓽ ꓔꓳꓹ ꓖꓶ ꓡ ꓓꓴ ꓟ ꓠꓬ ꓠꓴ ꓐꓱ ꓠꓬ ꓥꓪ ꓣꓱꓽ ꓛꓰ ꓕꓱ ꓟ ꓡꓳꓼ ꓥꓳ꓿ ꓠꓴ ꓠꓲꓹ ꓐꓯ ꓕꓯ ꓙꓵꓽ ꓫꓸ ꓠꓴ ꓥꓪ ꓣꓱꓽ ꓛꓰ ꓟꓶ ꓢꓴ ꓥ ꓪ꓿ ꓠꓴ ꓬꓰ ꓠ ꓔ ꓟ ꓙꓵꓽ ꓟꓲꓽ ꓥ ꓟꓲ ꓥꓪ ꓣꓱꓽ ꓛꓰ ꓗꓪ ꓚꓳ ꓠꓴ ꓬꓰ ꓐ ꓡ ꓥꓳ꓿ ꓥꓪ ꓢꓯꓼ ꓗꓪ ꓚꓳ ꓐꓱ ꓫꓵꓽ ꓥꓳ꓿ ꓥ ꓢꓯꓼ ꓪꓽ ꓠꓬꓲˍ ꓟ ꓪꓴ-ꓢ ꓢꓯꓼ ꓪꓽ ꓠꓬꓲˍ ꓟ ꓠꓬ ꓬꓲ ꓣꓱꓽ ꓛꓰ ꓟꓲꓽ ꓗꓪ ꓓꓳ ꓡꓳ ꓫꓵꓽ꓿ My grace is sufficient for thee ꓐꓯˍ꓿ ꓗꓴ ꓡꓯꓼ ꓡꓳ ꓥꓳ꓿ ꓠꓴ ꓠꓯꓸ ꓐꓯ ꓟꓽ ꓛꓵꓳ꓿ ꓪ ꓕꓯ ꓬꓳ ꓢꓪ ꓟꓽ ꓗꓴ ꓡꓰ ꓖꓳ ꓡꓱ ꓠꓬꓲ ꓟꓲ ꓠꓯ ꓪꓽ ꓠꓬꓲˍ ꓟ ꓔꓲ ꓔꓲ ꓪꓴ-ꓢ ꓪꓽ ꓠꓬꓲˍ ꓟ ꓠꓬ ꓟꓽ ꓫꓱꓹ ꓡꓯꓽ ꓘꓳ꓿ ꓟꓴꓽ ꓗꓪ ꓟꓲ ꓠꓯ ꓚꓰꓼ ꓢꓴ ꓟꓲ ꓟꓲ ꓟꓶ ꓞꓹ ꓦ ꓐ ꓗꓳ ꓤ ꓟꓽ ꓚꓰꓼ ꓧꓶꓸ ꓕꓯ ꓕꓽ ꓡꓰ ꓡꓬꓽ ꓢꓯꓼ ꓕꓲ ꓟ ꓮꓸ ꓔꓳꓸ ꓢꓯꓼ ꓕꓲ ꓟ ꓓꓳ ꓡ ꓝꓲ ꓐꓯ ꓢꓴ ꓖꓳ ꓕꓲ ꓣꓳ ꓠꓬ ꓣꓳ ꓢꓲ ꓒꓽ ꓪꓴ-ꓢ ꓣꓳ ꓐꓹ ꓐ ꓪꓴ-ꓢ ꓥꓳ꓿ ꓬꓲ ꓣꓱꓽ ꓛꓰ ꓖꓳ ꓟ ꓠꓬ ꓬꓲ ꓪꓽ ꓠꓬꓲˍ ꓟ ꓢꓯꓼ ꓥ ꓪ꓿ ꓬꓲ ꓟꓬꓱ ꓓꓳꓽ ꓥ ꓟꓲ ꓖꓳ ꓟ ꓥ ꓪ꓿ ꓟꓲ ꓠꓯ ꓞꓳ ꓤ ꓔꓯ ꓫꓵꓻ ꓠ ꓔ ꓟ ꓗꓪ ꓚꓳ ꓚꓴꓹ ꓗꓷ ꓟ ꓮ ꓡꓲ ꓟ ꓥ ꓟꓲ ꓬꓲ ꓟꓽ ꓐ ꓡ ꓟ ꓬꓲ ꓡꓰ ꓬꓲ ꓓꓳ ꓡ꓾ ꓬꓲ ꓓꓳ ꓡ ꓟ ꓗꓪ ꓐꓰ ꓬꓲ ꓟꓬꓱ ꓓꓳꓽ ꓥ ꓟꓲ ꓖꓳ ꓟ ꓗꓪ ꓚꓳ ꓕꓲ ꓞꓲꓼ ꓕꓲ ꓑ ꓬꓲ ꓔꓯ ꓟꓲ ꓓꓳꓽ ꓖꓶˍ ꓟ ꓓꓳ ꓡ ꓐꓷ꓿ ꓮꓽ ꓟꓲ ꓫꓵꓻ ꓟꓲ ꓣꓳ ꓪꓵꓻ ꓗꓷ ꓔ ꓟ ꓡꓰ ꓐꓰ ꓮꓽ ꓟ ꓥ ꓟꓲ ꓬꓲ ꓔꓯ ꓙꓵꓻ ꓠꓬ ꓐꓯ ꓞꓲ ꓕꓲ ꓗꓷ ꓟ ꓟ ꓥ꓿ ꓟꓽ ꓟꓶꓽ ꓡꓰ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓠꓬ ꓬꓲ ꓐꓲ ꓤ ꓔꓲ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ ꓐꓯ ꓟ ꓮ ꓠꓬ ꓮ ꓘꓶꓸ ꓛꓲ ꓮ ꓠꓬ ꓒ ꓛꓲ ꓣꓳ ꓔꓯ ꓠꓲꓹ ꓠꓵˍ ꓟ ꓗꓳ ꓟ ꓔꓯ ꓢ ꓠ ꓠꓲꓹ ꓟ ꓙꓳ꓿ ꓬꓳ-ꓦ ꓕꓳ ꓗꓪ ꓐꓰ ꓠꓲ ꓖꓳ ꓡꓱ ꓔꓲ ꓐꓳ ꓗꓷ ꓔ꓿ ꓞꓳ ꓤ ꓕꓲ ꓣꓳ ꓬꓲ ꓛꓳꓽ ꓒꓯꓹ ꓐꓱ ꓶ ꓫꓵꓻ ꓗꓪ ꓛꓲ ꓬꓲ ꓢꓯꓼ ꓟꓬ ꓖꓴꓽ ꓩꓴ ꓒ ꓛꓲ ꓬꓰˍ ꓟ ꓠꓬ ꓖꓳ ꓟ ꓕꓯꓽ ꓢ ꓠꓵꓻ ꓠꓲꓹ ꓟꓽ ꓙꓳ ꓐꓯˍ꓿ ꓖꓳ ꓟ ꓑꓶꓸ ꓓꓴ ꓪꓴ-ꓢ ꓠꓬ ꓬꓰˍ ꓐꓰ ꓤ ꓔꓲ ꓔꓯ ꓖꓶ ꓗꓷ ꓗꓪ ꓛꓲ꓾ ꓢꓲ ꓒꓽ ꓬꓰ-ꓢꓴ ꓥ ꓟꓲ ꓬꓲ ꓚꓲ ꓛꓬ ꓗꓳ ꓓꓵ ꓔꓯ ꓖꓶ ꓗꓷ ꓗꓪ ꓛꓲ ꓣꓳ ꓔꓯ ꓠꓲꓹ ꓠꓵˍ ꓡꓳ ꓕꓱ ꓡꓱ ꓐꓯˍ꓿ ꓪꓽ ꓘꓴˍ ꓟ ꓗꓪ ꓠꓬ ꓬꓲ ꓚꓬ ꓐꓯ ꓕꓽ ꓠꓲꓹ ꓟꓲ ꓥ ꓕꓲ ꓕꓲ ꓚꓱꓹ ꓟ ꓟꓸ ꓟꓲ ꓚ ꓠꓹ ꓟ ꓐꓱ ꓟꓽ ꓙ ꓟꓶ ꓦꓴ ꓫꓵꓽ ꓥꓳ ꓫꓵꓽ ꓕꓱ ꓡꓱ ꓚ ꓗꓷ ꓜꓳꓽ ꓪ ꓥ꓿ ꓮꓽ ꓞꓳ ꓙꓽ ꓖꓶ ꓗꓷ ꓔ ꓟ ꓠꓬ ꓒꓳ-ꓡꓳ ꓪꓽ ꓘꓴˍ ꓟ ꓘꓶꓽ ꓔꓯ ꓢꓳ ꓠꓹ ꓟ ꓐꓱ ꓓꓵꓽ ꓙꓽ ꓗꓷ ꓔ ꓢꓲ ꓠꓲ ꓠꓴ ꓪꓽ ꓔꓯ ꓦꓳ-ꓟ-ꓪꓴ ꓮ ꓔꓲ ꓖꓴ ꓔꓴ ꓥꓳ ꓥ ꓲ ꓤ꓿ ꓪꓴꓸ ꓡꓰ ꓖꓶ ꓪꓴꓸ ꓟ ꓕꓲ ꓣꓳ ꓠꓲ ꓕꓲ ꓧꓪꓸ ꓛꓳ ꓖꓴ ꓡꓯ꓿ ꓪꓴꓸ ꓟ ꓗꓷ ꓠꓲ ꓮ ꓔꓲ ꓤ ꓬꓲ-ꓩꓴ-ꓢꓴ ꓕꓳ ꓶ 6 ꓕꓱ 10 ꓝꓲꓸ ꓗꓪ ꓚꓳ 20 ꓝꓲꓸ ꓒ ꓛꓲ ꓕꓲ ꓣꓳ ꓠꓲ ꓛꓳ ꓖꓴ ꓡꓯ꓿ 10 ꓝꓲꓸ ꓗꓪ ꓚꓳ 6 ꓕꓱ 10 ꓝꓲꓸ ꓗꓪ ꓚꓳ 20 ꓝꓲꓸ ꓒ ꓛꓲ꓿ ꓬꓲ-ꓩꓴ-ꓢꓴ 6 ꓕꓱ 10 ꓝꓲꓸ ꓗꓪ ꓐꓰ 20 ꓝꓲꓸ꓿ ꓖꓳ ꓬꓰˍ ꓟ ꓕꓲ ꓘꓶꓽ ꓠꓬ ꓢꓲ ꓒꓽ ꓠꓯꓸꓼ ꓗꓪ ꓬꓲ ꓪꓽ ꓠꓬꓲˍ ꓟ ꓢꓯꓼ ꓗꓪ ꓐꓰ ꓠꓴ ꓪꓽ ꓢꓯꓼ ꓙꓳ ꓔꓬ꓿ ꓠꓴ ꓪꓽ ꓠꓬ ꓢꓲ-ꓓꓯ ꓠꓲꓹ ꓗꓪ ꓟ ꓚꓴꓽ ꓬꓲꓹ ꓔꓯ ꓗꓽ ꓔ ꓘꓴ ꓠꓹ ꓟ ꓪꓴ-ꓢ ꓟꓯꓼ ꓗꓪ ꓓꓴ ꓮꓽ ꓙꓵ ꓡꓱꓸꓼ ꓗꓪ ꓔ꓿ ꓮ ꓡꓲ ꓐꓰ ꓠꓬ ꓣꓳ ꓠꓽ ꓫꓵꓽ ꓙꓳ ꓗꓪ ꓙꓳˍ ꓟ ꓞꓳ ꓤ ꓔꓯ ꓓꓶꓽ ꓡꓯꓽ ꓘꓳ ꓔꓬ ꓟ ꓟꓽ ꓥ꓿ ꓣꓳ ꓠꓽ ꓟꓵꓽ ꓪꓴꓽ ꓗꓪ ꓥꓶˍ ꓟ ꓦ ꓜꓳ ꓪꓴꓸ ꓓꓵ ꓣꓱꓽ ꓢꓴ ꓐꓴˍ ꓐꓰ ꓙꓵꓽ ꓪ ꓙꓳ ꓢꓴ ꓐꓴˍ ꓐꓰ ꓠꓯ ꓞꓲꓹ ꓟ ꓟꓲ ꓠꓯ ꓕꓱ ꓟ ꓔꓯ ꓙꓵꓽ ꓢꓴ ꓐꓴˍ ꓐꓰ ꓓꓶꓽ ꓡꓯꓽ ꓘꓳˍ ꓟ ꓥ ꓡꓳ꓿ ꓖꓳ ꓡꓱ ꓠꓬꓲ ꓥꓶˍ ꓟ ꓦꓬꓼ ꓠꓬꓲ ꓗꓪ ꓬꓲ ꓪꓽ ꓔꓯ ꓠꓴ ꓪꓽ ꓗꓽ ꓔ ꓘꓴ ꓠꓹ ꓟ ꓝꓮꓲ ꓮꓸ ꓫꓵˍ ꓟꓲ ꓬꓲꓻ ꓓꓳ ꓡꓰ ꓗꓸ ꓠꓯꓸ ꓠꓴ ꓪꓽ ꓦꓰꓼ ꓞꓹ ꓘꓴ ꓠꓹ ꓟ ꓪꓴ-ꓢ ꓟꓯꓼ ꓣꓱꓽ ꓓꓴ ꓮꓽ ꓙꓵ ꓡꓱꓸꓼ ꓙꓳ ꓗꓪ ꓔ꓿ ꓠꓴ ꓪꓽ ꓠꓬ ꓔꓱꓹˍ ꓟ ꓡꓰ ꓣꓴ ꓝꓲꓸ ꓗꓪ ꓧꓳꓽ ꓔ ꓢꓲ ꓔꓱꓹ ꓜꓳꓽˍ ꓟ ꓪꓴꓽ ꓟꓶꓽ ꓔ ꓓꓴ ꓬꓰ ꓢꓲ ꓠꓬꓲ ꓠꓴ ꓪꓽ ꓛꓲ ꓒꓯꓹ ꓗꓪ ꓠꓬ ꓢꓲ ꓡꓲ ꓟ ꓶꓼ ꓓꓳ ꓫꓱꓹ ꓓꓳ ꓡꓰ ꓙꓽ ꓖꓶ ꓔ ꓟ ꓛꓲ ꓠꓲ ꓠꓲ ꓢꓲ ꓕꓶꓻ ꓕꓶˍ ꓡꓰ ꓦꓰꓼ ꓔ꓿ ꓮꓽ ꓙꓵ ꓟ ꓕꓯꓽ ꓢꓲ ꓗꓪ ꓠꓬ ꓥꓶˍ ꓟ ꓖꓳ ꓕꓲ ꓣꓳ ꓬꓲ ꓮꓸ ꓔꓳꓸ ꓚꓬ ꓚꓱꓹ ꓮꓽ ꓙꓵ ꓔꓯ ꓠꓴ ꓪꓽ ꓢꓰꓼ ꓟꓶꓽ ꓡꓰ ꓝꓲ ꓐ ꓡ ꓟ ꓙꓵꓻ ꓠꓲꓹ ꓚꓬ ꓠꓲ ꓣꓳ ꓔꓯꓹ ꓔ꓿ ꓝꓮꓲ ꓠꓬ ꓔꓱꓸ ꓟꓶ ꓟ ꓪꓴꓸ ꓛꓴꓽ ꓘꓳꓽ ꓔ ꓢꓲ ꓢꓲꓽ ꓫꓬ ꓟ ꓦ ꓮꓸ ꓕꓽ ꓟꓴꓽ ꓛꓴ ꓣꓴ ꓔ꓿ ꓮꓸ ꓕꓽ ꓟꓴꓽ ꓛꓴ ꓕꓱ ꓟ ꓠꓬ ꓪꓴ-ꓢ ꓐꓯ ꓘꓶ ꓥ ꓡꓳ꓿ ꓮ ꓡꓲ ꓕꓲ ꓝꓲꓸ ꓗꓪˍ ꓟꓲ ꓢꓲꓽ ꓫꓬ ꓟ ꓦ ꓠꓯꓸꓼ ꓗꓪ ꓪꓽ ꓘꓴˍ ꓟ ꓐꓰ ꓶꓼ ꓓꓰꓽˍ ꓟ ꓮꓽ ꓙꓵ ꓡꓰ ꓶꓼ ꓓꓰꓽ ꓪꓽ ꓘꓴ ꓢꓲ ꓕꓱ ꓡꓱ ꓬꓰˍ ꓟ ꓗꓪ ꓧꓪꓸ ꓛꓲꓽ ꓛꓲꓽ ꓮ ꓕꓯˍ ꓟꓲ ꓦ ꓡꓱ ꓢꓴ ꓐꓴ ꓮꓽ ꓙꓵ ꓐꓱ ꓶ ꓶꓼ ꓓꓰꓽ ꓪꓽ ꓘꓴ꓿ ꓥꓪ ꓐꓱ ꓶˍ ꓟꓲ ꓪꓽ ꓘꓴ ꓙ꓿ ꓥꓪ ꓠꓬ ꓠꓲꓹ ꓪꓴꓽ ꓐꓽ ꓡꓰ ꓘꓶꓽ ꓒꓴ ꓢꓲ ꓐꓯ ꓚ ꓙꓳ ꓙꓳˍ ꓡꓰ ꓶꓼ ꓓꓳ ꓫꓱꓹ ꓓꓳ ꓬꓲ ꓚꓰ ꓘꓶꓽ ꓐꓯ ꓟꓸ ꓖꓶ ꓐ ꓡ ꓠꓹ ꓟ ꓪꓽ ꓘꓴ ꓙ꓿ ꓕꓱ ꓕꓲ ꓝꓲꓸ ꓗꓪ ꓥꓪ ꓠꓬ ꓐꓱ ꓓꓴꓽ ꓗꓪ ꓔꓬ ꓟꓲ ꓥꓪ ꓠꓬ ꓶꓼ ꓓꓳ ꓫꓱꓹ ꓓꓳ ꓐꓱ ꓶ ꓪꓴ-ꓢ ꓡꓰ ꓝꓲ ꓔ ꓟ ꓬꓲ ꓗꓴꓷꓼ ꓝꓲ ꓓꓴ ꓥ ꓡꓳ꓿ ꓖꓳ ꓡꓱ ꓠꓬꓲ ꓶꓼ ꓓꓳ ꓫꓱꓹ ꓓꓳ ꓕꓱ ꓟ ꓐꓱ ꓶ ꓠꓲꓹ ꓪꓴꓽ ꓪꓽ ꓡꓰ ꓫꓸ ꓕꓱ ꓐ ꓡ ꓠꓹ ꓟ ꓬꓲꓼ ꓙ꓿ ꓕꓱ ꓟ ꓗꓪ ꓕꓱ ꓓꓳ ꓡ ꓟ ꓠꓽ ꓠꓲ ꓣꓳ ꓶꓸ ꓡꓯꓽ ꓘꓳˍ ꓟ ꓣꓳ ꓢꓰꓼ ꓡꓯꓽ ꓘꓳˍ ꓟ ꓠꓬ ꓞꓳ ꓤ ꓔꓯ ꓕꓲ ꓟ ꓥ ꓐꓯˍ ꓟ ꓥ꓿ ꓠꓲꓽ ꓔ ꓔꓲ ꓠꓲꓽ ꓪ ꓔꓲ ꓔ ꓔꓲ ꓠꓲꓽ ꓡꓰ ꓙꓵꓽ ꓔꓬ ꓟ ꓕꓱ ꓟ ꓔꓯ ꓥ ꓩꓴ ꓠꓹ ꓟ ꓐꓱ ꓕꓱ ꓡꓱ ꓕꓱˍ ꓮ ꓮ-ꓟꓷ-ꓣ-ꓗ ꓟꓵꓽ ꓗꓪ ꓠꓽ ꓠꓲ ꓕꓲ ꓧꓪꓸ ꓧꓪ ꓕꓱ ꓡꓱ ꓫꓵꓽ ꓟ ꓬꓲ ꓪꓽ ꓙ ꓜꓲꓼ ꓟꓽ ꓗꓴꓸ ꓔ꓿ ꓠꓲꓽ ꓐꓯˍ ꓟ ꓮꓸ ꓫꓵ ꓔꓯ ꓐꓯˍ ꓐꓯ ꓖꓶ ꓬꓲ ꓪꓽ ꓟꓽ ꓢꓷꓸ ꓢꓴ ꓙꓳˍ꓿ ꓢꓷꓸ ꓢꓴ ꓖꓴ ꓙꓳˍ ꓡꓰ ꓗꓷ ꓦ ꓕꓲ ꓒꓳꓹ ꓗꓪ ꓣꓳ ꓠꓬ ꓢꓶꓽ ꓒꓴ ꓠꓽ ꓔ ꓥ ꓫꓵꓽ ꓙ ꓧꓪ ꓜꓲ ꓐꓳ꓿ ꓦ ꓦ ꓕꓲ ꓕꓽ ꓔꓬ ꓕꓱ ꓗꓪ ꓥ ꓟꓲ ꓠꓲꓽ ꓬꓲ ꓑꓲꓹ ꓠꓬꓲˍ ꓟ ꓗꓪ ꓠꓴ ꓪꓽ ꓠꓬꓲˍ ꓥꓳ꓿ ꓗꓪ ꓥ ꓟꓲ ꓬꓲ ꓑꓲꓹ ꓕꓯ ꓢ ꓬꓲ ꓑꓲꓹ ꓠꓬꓲˍ ꓟ ꓔꓲ ꓜꓳꓽ ꓡꓰˍ ꓐꓷ ꓕꓲ ꓗ ꓗ ꓗꓪ ꓠꓽ ꓠꓲ ꓕꓲ ꓘꓹ ꓘꓹ ꓗꓪ ꓠꓽ ꓠꓲ ꓖꓳ ꓡꓱ ꓥ ꓟꓲ ꓢꓲ ꓒꓽ ꓬꓰ-ꓢꓴ ꓬꓲ ꓢꓲꓽ ꓡꓰ ꓬꓲ ꓧꓪꓸ ꓡꓰ ꓙ ꓖꓴ ꓬꓲ ꓣꓱꓽ ꓛꓰ ꓗꓪ ꓚꓳ ꓧꓪꓸ ꓡꓰ ꓢꓴ ꓥ ꓟ ꓑꓶꓸ ꓓꓴ ꓣꓳ ꓠꓽ ꓠꓲꓹ ꓠꓲꓹ ꓪꓴꓽ ꓪꓴꓽ ꓠꓬꓲ ꓐ ꓡ ꓞꓳ ꓙꓳ ꓐ ꓡ ꓗꓪ ꓣꓳ ꓡꓳ ꓟꓲ ꓟꓵ ꓗꓪ ꓥ ꓟꓲ ꓖꓳ ꓟ ꓕꓲ ꓡꓰ ꓥ ꓪ꓿ ꓣꓳ ꓕꓲ ꓣꓳ ꓡꓰ ꓕꓲ ꓣꓳ ꓬꓲ ꓚ ꓐꓯ ꓕꓽ ꓟꓯꓼ ꓒ ꓟꓯꓼ ꓟ ꓥꓳ ꓫꓵꓽ ꓦ ꓗꓪ ꓟ ꓣꓳ ꓢꓯꓼ ꓕꓵꓼ ꓠ ꓔ ꓟ ꓦ ꓕꓲ ꓔꓱꓹ ꓗꓪ ꓢꓯꓼ ꓕꓵꓼ ꓠ ꓔ ꓟ ꓘꓶ ꓙꓳˍ꓿ ꓮ ꓠꓲꓹ ꓫꓵ ꓠꓲ ꓘꓴ-ꓪꓰ ꓟꓵꓽ ꓗꓪ ꓬꓲ ꓪꓽ ꓢꓰꓼ ꓡꓯ ꓘꓳˍ ꓕꓽ ꓕꓱ ꓡꓱ ꓐꓯˍ꓿ ꓘꓴ-ꓪꓰ ꓟ ꓔꓯ ꓪꓴꓸ ꓗꓪ ꓲ-ꓣ ꓗꓪ ꓚꓳ ꓟ ꓥ ꓡ ꓢꓲ ꓠꓲ ꓦꓴ ꓤ ꓣꓳ ꓡꓰ ꓟ ꓥ꓿ ꓪꓴꓸ ꓟ ꓗꓸ ꓠꓯ ꓮꓽ ꓙ ꓪꓴꓸ ꓡꓰ ꓬꓲ ꓪꓽ ꓲ-ꓣ ꓒ ꓟ ꓔꓯ ꓢꓰꓼ ꓡ ꓕꓽ ꓛꓳꓼ ꓠꓽ ꓟꓽ ꓠꓽ ꓐꓳ ꓞꓰꓻ ꓪ ꓙꓳ꓿ ꓕꓲ ꓗ ꓡꓰ ꓕꓲ ꓗ ꓗꓪ ꓬꓲ ꓪꓽ ꓟꓯꓼ ꓙ ꓔꓶ ꓦ ꓓꓴ ꓟ ꓬꓲ ꓪꓽ ꓑꓳꓸ ꓢꓶꓽ ꓒꓵꓽ ꓦ ꓟ ꓕꓲ ꓗ ꓡꓰ ꓕꓲ ꓗ ꓗꓪ ꓬꓲ ꓪꓽ ꓙ ꓖꓴ ꓬꓲ ꓪꓽ ꓟꓳꓻ ꓓꓳ ꓡꓰ ꓠꓲ ꓣꓱꓽ ꓟꓽ ꓠ ꓠꓽ ꓐꓳ ꓞꓰꓻ ꓟ ꓬꓲ ꓠꓽ ꓛꓳꓼ ꓠꓽ꓾ ꓛꓳꓼ ꓠꓽ ꓐꓯ ꓕꓽ ꓮꓽ ꓟꓯꓹ ꓠꓽ ꓥꓳ ꓟꓽ ꓥ꓿ ꓮꓽ ꓟꓯꓹ ꓠꓽ ꓖꓳ ꓡꓱ ꓐꓳ ꓞꓰꓻ ꓗꓷ ꓗꓸ ꓠꓯ ꓟꓯꓼ ꓒꓽ ꓝꓲ ꓩꓴ ꓟꓯꓼ ꓢꓰꓼ ꓡꓯ ꓘꓳ ꓠꓹ ꓟ ꓐꓱ ꓠꓴ ꓪꓽ ꓠꓲꓹ ꓓꓵꓽ ꓙ ꓕꓽ ꓮ ꓟꓬ ꓠꓽ ꓛꓲ ꓢꓰꓼ ꓠ ꓗꓷ ꓡꓰ ꓥ ꓢꓶ ꓬꓲ ꓙꓵꓹ ꓕꓲ ꓦ ꓙꓵꓹ ꓓꓰ ꓘꓴꓽ ꓗꓪ ꓪꓴꓸ ꓟ ꓗꓸ ꓠꓯ ꓠꓽ ꓠꓲ ꓬꓲ ꓪꓽ ꓙꓳ ꓬꓲ ꓘꓴꓽ ꓗꓪ ꓓꓵꓽ ꓬꓲ ꓢꓲ ꓠꓲ ꓢꓰꓼ ꓓꓯ ꓖꓰ ꓕꓽ ꓟ ꓥ꓿ ꓕꓲ ꓦ ꓙꓵꓹ ꓘꓴꓽ ꓗꓪ ꓢꓰꓼ ꓧꓪ ꓡꓰꓳ ꓐꓯ꓿ ꓪꓴꓸ ꓡꓰ ꓖꓶ ꓧꓶꓸ ꓕꓯ ꓕꓽ ꓗꓪ ꓚꓳ ꓡꓰ ꓐꓳ ꓞꓰꓻ ꓓꓴ ꓟ ꓠꓽ ꓠꓲ ꓛꓳꓼ ꓠꓽ ꓐꓳ ꓞꓰꓻ ꓫꓵ꓿ ꓪꓴꓸ ꓕꓽ ꓣꓳ ꓦ ꓡꓱ ꓚꓱꓹ ꓕꓲ ꓕꓲ ꓒꓳꓹ ꓗꓪ ꓚꓳ ꓠꓽ ꓠꓲ ꓣꓳ ꓪꓽ ꓘꓴꓻ ꓓꓴ ꓟ ꓠꓽ ꓠꓲ ꓐꓳ ꓞꓰꓻ ꓟ ꓕꓲ ꓡꓰ ꓥꓳ꓿ ꓣꓳ ꓕꓲ ꓟꓵꓽ ꓗꓪ ꓟꓸ ꓟꓲ ꓚ ꓠꓹ ꓟ ꓐꓱ ꓓꓵꓽ ꓙ ꓠꓬꓹ ꓥꓳ ꓐꓯ ꓠꓬ ꓠꓴ ꓖꓳ ꓗꓪ ꓟꓽ ꓖꓬ ꓢꓲ ꓕꓽ ꓡꓰ ꓪꓽ ꓘꓴ ꓓꓴ ꓟ ꓗꓶꓸ ꓪꓽ ꓘꓴ ꓠꓽ ꓔ ꓥ꓿ ꓬꓲ ꓠꓬꓲ ꓬꓲ ꓠꓽ ꓬꓲ ꓦ ꓕꓲ ꓧꓪꓹ ꓧꓪ ꓠꓬ ꓬꓲ ꓘꓳꓼ ꓡꓰ ꓠꓲ ꓪꓽ ꓘꓴ ꓢꓲ ꓠꓲ ꓖꓲ ꓠ ꓔꓳ ꓫꓵ꓿ ꓖꓳ ꓣꓳ ꓖꓲ ꓠ ꓔ ꓟ ꓗꓪ ꓗꓸ ꓘꓶꓽ ꓒꓴ ꓡ ꓠꓹ ꓟ ꓐꓱ ꓣꓳ ꓔꓯ ꓔꓳꓹ ꓢꓴ ꓖꓳ ꓟ ꓔꓯ ꓠꓴꓽ ꓡꓰ ꓝꓲ ꓠꓹ ꓟ ꓐꓱ ꓪꓴꓸ ꓗꓪ ꓖꓲ ꓢꓴ ꓔꓯ ꓔ ꓙ ꓡꓳꓸ ꓙ ꓠꓹ ꓟ ꓐꓱ ꓣꓳ ꓟꓸ ꓟꓲ ꓚ ꓟ ꓘꓶꓽ ꓕꓽ ꓟ ꓬꓲ ꓢꓶꓽ ꓓꓱꓼ ꓡ ꓠꓹ ꓟ ꓐꓱ ꓪꓴ-ꓢ ꓚꓴꓽ ꓣꓲ ꓣꓳ ꓔꓯ ꓖꓶ ꓡ ꓠꓹ ꓟ ꓐꓱ ꓖꓳ ꓡꓱ ꓪꓽ ꓘꓴ ꓠꓹ ꓔ꓿ ꓣꓳ ꓔꓯ ꓔꓳꓹ ꓢꓴ ꓕꓱ ꓟ ꓔꓯ ꓗꓽ ꓔ ꓠꓹ ꓟ ꓐꓱ ꓠꓱꓸ ꓐꓯꓼ ꓬꓲ ꓐꓶꓹ ꓠꓬ ꓥꓪ ꓟꓽ ꓕꓱꓳ꓿ ꓖꓳ ꓡꓱ ꓖꓶ ꓒꓳ-ꓡꓳ ꓠꓲ ꓥ ꓟꓲ ꓐꓯˍ ꓟ ꓥ꓾ ꓪꓽ ꓘꓴ ꓙ ꓡꓯ꓾ ꓥ ꓔꓯ ꓪꓽ ꓘꓴ ꓙ ꓡꓯ꓿ ꓣꓳ ꓪꓽ ꓘꓴˍ ꓟ ꓠꓬ ꓶꓻ ꓜ ꓟ ꓟꓵꓽ ꓗꓪ ꓚꓳ ꓮ ꓡꓲ ꓗꓪˍ ꓟꓲ ꓬꓰˍ ꓟ ꓥ ꓪ꓿ ꓠꓴ ꓮ ꓡꓲ ꓠꓯꓸ ꓮꓸ ꓙꓬ ꓘꓴꓽ ꓗꓪ ꓔꓵꓸ ꓠꓬꓹ ꓥ ꓟꓲ꓾ ꓟꓲ ꓛꓬ ꓘꓴꓽ ꓗꓪ ꓔꓵꓸ ꓠꓬꓹ ꓥ ꓟꓲ꓾ ꓠꓴ ꓪꓽ ꓘꓴ ꓘꓶꓽ ꓖꓳ ꓟ ꓠꓬ ꓬꓯꓼ ꓡꓰˍ ꓥꓳ꓿ ꓖꓳ ꓟ ꓕꓲ ꓘꓶꓽ ꓪꓽ ꓠꓬꓹ ꓥ ꓐꓯ ꓓꓴ ꓕꓲ ꓘꓶꓽ ꓟ꓿ ꓠꓬꓲꓽ ꓘꓶꓽ ꓕꓲ ꓘꓶꓽ ꓠꓬ ꓠꓴ ꓟꓽ ꓕꓱ ꓓꓳ ꓡ ꓕꓽ ꓠꓽ ꓠꓲ꓾ ꓠꓴ ꓟꓷꓽ ꓠꓷꓹ ꓗꓪ ꓚꓳ ꓟꓽ ꓝꓸ ꓓꓳ ꓡ ꓥꓳ ꓐꓯ ꓠꓽ ꓠꓲ꓾ ꓟꓽ ꓕꓱ ꓓꓳ ꓡ ꓥꓳ ꓐꓯ ꓠꓽ ꓠꓲ꓾ ꓟꓽ ꓢꓯꓸ ꓔ ꓢꓲ꓾ ꓠꓴ ꓔꓯ ꓬꓲ ꓘꓶꓽ ꓪꓴꓸ ꓟ ꓟꓽ ꓢꓯꓸ ꓔ ꓢꓲ꓾ ꓬꓲ ꓢꓶꓽ ꓓꓱꓼ ꓡ ꓠꓹ ꓟ ꓐꓱ ꓶ꓾ ꓬꓲ ꓙꓲ ꓖꓴ ꓙꓳ ꓡ ꓠꓹ ꓟ ꓐꓱ ꓶ ꓠꓬ꓾ ꓮꓽ ꓢꓳ ꓬꓲ-ꓢ-ꓬ ꓕꓳ ꓶ 55 ꓕꓱ 11 ꓝꓲꓸ ꓗꓪ ꓐꓵ ꓗꓷ ꓔ ꓟ ꓡꓰ ꓐꓰ ꓣꓳ ꓠꓲ ꓕꓱ ꓓꓳ ꓡ ꓠꓹ ꓔ꓿ ꓪꓴ-ꓢ ꓟꓲ ꓠꓯ ꓟꓴꓽ ꓗꓪ ꓚꓰꓼˍ ꓟ ꓕꓱ ꓟ ꓥ ꓟꓲ ꓬꓲ ꓕꓱ ꓓꓳ ꓡ ꓟ ꓗꓪ ꓚꓳ ꓚꓰꓼ ꓓꓳ ꓡꓳ ꓫꓵ ꓥ ꓟ ꓑꓶꓸ ꓓꓴ ꓬꓲ ꓘꓶꓽ ꓓꓳ ꓡ ꓝꓲ ꓠꓲꓹ ꓟ ꓗꓪ ꓓꓰꓽ ꓕꓯ ꓓꓵꓽ ꓙꓽ ꓗꓷ ꓔ꓿ ꓣꓳ ꓬꓲ ꓫꓵꓻ ꓡꓰ ꓙꓳˍ ꓟ ꓥ ꓣꓳ ꓪꓴ-ꓢ ꓠꓯ ꓠꓲ ꓣꓳ ꓠꓲꓹ ꓟ ꓕꓲ ꓖꓶ ꓢꓷꓸ ꓔ ꓐꓱ ꓫꓵ꓿ ꓪꓴꓸ ꓡꓰ ꓖꓶ ꓪꓴꓸ ꓟ ꓕꓲ ꓜꓶꓻ ꓕꓲ ꓫꓵꓽ ꓣꓳ ꓪꓽ ꓘꓴˍ ꓟ ꓟꓷꓽ ꓠꓷꓹ ꓝꓸ ꓔ ꓟ ꓠꓬ ꓕꓱ ꓓꓳ ꓡ ꓠꓹ ꓔ꓿ ꓟꓽ ꓪꓴꓸ ꓞꓹ ꓕꓱ ꓥꓳ ꓐꓯ ꓖꓶ ꓥꓳ ꓟꓽ ꓛꓵ꓿ ꓪꓴꓸ ꓡꓰ ꓖꓶ ꓮ ꓕꓽ ꓟꓶ ꓕꓽ ꓪꓽ ꓘꓴ ꓐꓯˍ ꓟ ꓥ꓿ ꓖꓳ ꓡꓱ ꓠꓬꓲ ꓣꓳ ꓪꓽ ꓘꓴˍ ꓟ ꓕꓱ ꓟ ꓠꓬ ꓠꓲ ꓟꓽ ꓠꓽ ꓠꓽ ꓔꓲ ꓪꓽ ꓘꓴ ꓪ ꓡꓰ ꓝꓲ ꓐꓯ ꓓꓴ ꓟ ꓮ ꓔꓲ ꓠꓴ ꓪꓽ ꓖꓶ ꓠꓬ ꓘꓶꓸ ꓪꓽ ꓘꓴ ꓫꓵꓽ ꓫꓱꓸ ꓖꓶ ꓫꓵꓽ ꓕꓲ ꓜꓴꓻ ꓥꓳ ꓫꓵꓽ ꓠꓲ ꓠꓴ ꓪꓽ ꓔꓯ ꓕꓱ ꓡꓱ ꓐꓯ ꓟꓽ ꓛꓵ ꓫꓵꓽ ꓟꓸ ꓟꓽ ꓛꓵ ꓫꓵꓽ ꓪꓴꓸ ꓡꓰ ꓖꓶ ꓬꓲꓼ ꓠꓬꓲꓸ ꓖꓶ ꓘꓶꓽ ꓮ ꓔꓲ ꓥ ꓪ ꓐꓯ ꓛ ꓡꓰ ꓠꓬ ꓖꓽ ꓖꓶ ꓡꓯ ꓥ꓿ ꓮ ꓟꓳ꓿